ꓬꓰ-ꓢꓴ ꓦꓵꓻ ꓦ ꓐ ꓦꓬꓼ ꓠꓬꓲ ꓗꓪ ꓧꓪꓸ ꓧꓪ ꓥ ꓪ꓿ ꓟꓲ ꓠꓯ ꓕꓱ ꓟ ꓠꓯꓸꓼ ꓗꓪ 12 ꓦ ꓐ ꓕꓱ ꓟ ꓔꓯ ꓠꓽ ꓐꓳ ꓡꓳ ꓚꓬ ꓑꓴ ꓡꓰ ꓙꓵꓽ ꓔꓲ ꓘꓲ-ꓢꓲ-ꓟ ꓦꓬꓼ ꓠꓬꓲ ꓥꓳ ꓐꓯ ꓓꓴ ꓟ ꓠꓽ ꓟꓽ ꓢꓷꓸ ꓢꓴ ꓔꓬ ꓮ ꓡ ꓙꓳ ꓟꓽ ꓠ ꓐꓷˍ ꓥꓳ꓿ ꓮ ꓡꓲ ꓗꓪ ꓖꓶ ꓡꓰ ꓙꓳ ꓦ ꓐ ꓡꓳꓸ ꓕꓳ ꓶ ꓗꓷ ꓠꓬꓲ 25 ꓠꓬꓲ ꓟ ꓔꓯ ꓠꓽ ꓗꓪ ꓢꓲꓽ ꓡꓰ ꓔꓲ ꓡꓰ ꓔꓲ ꓬꓲ ꓦ ꓗꓪ ꓪꓴꓸ ꓡꓰ ꓥ ꓟꓲ ꓬꓲ ꓚꓰꓹ ꓦꓬꓼ ꓠꓬꓲ ꓒꓲꓹ ꓒꓲꓹ ꓟ ꓥ ꓐꓯ ꓕꓯ ꓟꓽ ꓥ꓿ ꓖꓳ ꓡꓱ ꓥ ꓟꓲ ꓬꓲ ꓤ ꓬꓲ ꓠꓱ ꓐꓴ ꓡꓰ ꓓꓵꓽ ꓙꓽ ꓢꓲ ꓠꓲ ꓢꓪꓸ ꓓꓳ ꓡ ꓢꓲ ꓠꓲ ꓬꓰ-ꓢꓴ ꓦꓵꓻ ꓦꓬꓼ ꓠꓬꓲ ꓐꓯ ꓢꓲ ꓬꓲ ꓔꓯ ꓟꓬꓱ ꓓꓳꓽ ꓖꓶ ꓠꓹ ꓟ ꓬꓲ ꓙꓵꓹ ꓕꓱ ꓡꓱ ꓔꓶ ꓪ ꓡꓰ ꓟ ꓥ ꓪ ꓐꓯ ꓠꓴ ꓟ ꓪꓴꓸ ꓟ ꓖꓶ ꓞꓳ ꓔ ꓥ ꓐꓯ ꓕꓯ ꓟꓽ ꓞꓳ꓿ ꓮ ꓡꓲꓳ ꓐꓯ ꓠꓬ ꓬꓲ ꓐꓯ ꓘꓶꓽ ꓢꓴ ꓬꓲ ꓔꓯ ꓟꓬꓱ ꓓꓳꓽ ꓖꓶˍ ꓟ ꓑꓶꓸ ꓓꓴ ꓕꓱ ꓡꓱ ꓥ ꓪ꓿ ꓕꓱ ꓕꓲ ꓙꓵꓹ ꓗꓪ ꓬꓲ ꓪꓴꓸ ꓕꓲ ꓝꓲꓸ ꓵ ꓓꓴ ꓠꓬ ꓡꓴꓽ ꓘꓹ 4 ꓕꓱ 18 ꓝꓲꓸ ꓗꓪ ꓐꓰ ꓪꓴꓸ ꓔꓴˍ ꓥꓳ꓿ ꓡꓴꓽ ꓘꓹ ꓕꓳ ꓶ 4 ꓕꓱ 18 ꓝꓲꓸ ꓗꓪ 19 ꓝꓲꓸ 18 ꓝꓲꓸ ꓗꓪ ꓢꓲ ꓒꓽ ꓬꓲ ꓦ ꓠꓬ ꓥꓪ ꓕꓯꓽ ꓢꓲ ꓗꓪ ꓔꓬ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓶꓻ ꓟꓲ ꓗꓷꓳ꓿ ꓪꓴꓽ ꓞꓹ ꓢꓴ ꓔꓯ ꓩꓴ ꓗꓷˍ ꓟ ꓓꓳꓽ ꓚ ꓟꓸ ꓖꓶ ꓠꓹ ꓟ ꓟꓬ ꓔꓶ ꓠꓬꓲ ꓟꓳꓻ ꓡ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓐꓰ ꓢꓲ ꓒꓽ ꓠꓲꓹ ꓒꓴˍ ꓟ ꓘꓳꓼ ꓚ ꓟꓸ ꓖꓶ ꓠꓹ ꓟ ꓬꓲ ꓡꓰ ꓥꓪ ꓔꓯ ꓝꓲ ꓩꓴ ꓡꓺꓳ꓿ ꓕꓱ ꓗꓪ ꓗꓸ ꓠꓬꓲ ꓢꓲ ꓗꓪ ꓟꓲ ꓫꓵ ꓟꓲ ꓐꓳ ꓔ ꓟ ꓬꓰ-ꓢꓴ ꓢꓲ ꓡꓲ ꓟ ꓪ ꓔꓲ ꓠꓬ ꓬꓰ-ꓢꓴ꓾ ꓬꓰ-ꓢꓴ ꓠꓬ ꓢꓲ ꓡꓲ ꓟ ꓪ ꓔꓲ ꓐꓰ ꓮꓳ ꓗꓪ ꓐꓳ ꓔ ꓟ ꓐꓰ ꓕꓲ ꓡꓰ ꓠꓬꓲ ꓟꓲ ꓥ ꓟꓲ ꓖꓳ ꓟ ꓔꓯ ꓝꓸ ꓢꓲ ꓠꓲ ꓕꓱ ꓡꓱ ꓢꓯꓼ ꓖꓶ ꓠꓲꓹ ꓫꓵ꓿ ꓢꓲ ꓡꓲ ꓟ ꓪ ꓔꓲ ꓐꓯ ꓕꓽ ꓠꓽ ꓠꓲ ꓮꓽ ꓙꓵ ꓓꓯ ꓢ ꓪꓴꓽ ꓡꓳꓹ ꓬꓰ ꓟ ꓥ ꓪ ꓫꓵꓽ ꓥꓳ꓿ ꓬꓲ ꓔꓯ ꓔꓯ ꓠꓹ ꓟ ꓕꓲ ꓟ ꓙꓳˍ ꓥꓳ ꓐꓯ ꓠꓬ ꓢꓲ ꓡꓲ ꓟꓽ ꓗ ꓡ꓿ ꓬꓲ ꓮꓽ ꓘꓶꓸ ꓜꓻ ꓡ ꓥꓳ ꓐꓯ ꓕꓲ ꓟ ꓠꓲ ꓘꓶꓻ ꓡꓶꓽ ꓪꓴꓸ ꓫꓵꓽ ꓥꓳ ꓫꓬ ꓠꓲ ꓥ꓿ ꓮꓳ ꓡꓰ ꓥ ꓟ ꓑꓶꓸ ꓓꓴ ꓢꓲ ꓡꓲ ꓟ ꓪ ꓔꓲ ꓐꓯ ꓕꓽ ꓠꓽ ꓬꓲ ꓔꓯ ꓔꓯ ꓠꓹ ꓪꓽ ꓫꓵꓽ ꓟꓽ ꓙꓳˍ ꓟ ꓪ ꓔꓲ ꓔꓯ ꓐꓯ ꓔꓬ ꓫꓵꓽ ꓥ ꓪ꓿ ꓮꓽ ꓟꓲ ꓫꓵꓻ ꓟꓲ ꓣꓳ ꓬꓰ-ꓢꓴ ꓦꓵꓻ ꓑꓮꓲ ꓬꓰˍ ꓟ ꓦꓬꓼ ꓠꓬꓲ ꓠꓯꓸꓼ ꓗꓪ ꓢꓲ ꓡꓲ ꓟ ꓪ ꓔꓲ ꓐꓳ ꓔ ꓟ ꓐꓰ ꓕꓲ ꓡꓰ ꓓꓳ ꓙꓰ 3 ꓕꓱ 14 ꓝꓲꓸ ꓗꓪ ꓡꓳꓸ ꓠꓬꓹ ꓕꓯ ꓥꓪ ꓠꓬ ꓥꓪ ꓥꓳ꓿ ꓥꓪ ꓔꓯ ꓔꓯ ꓠꓹ ꓟ ꓥꓪ ꓙꓳ ꓘꓪ ꓗꓪ ꓠ ꓐꓽ ꓠꓬꓲꓽ ꓤ ꓕꓲ ꓟ ꓖꓶ ꓟꓽ ꓙꓳ ꓐꓱ ꓫꓵꓽ ꓥ ꓪ꓿ ꓮ ꓡꓲꓳ ꓐꓯ ꓠꓬ ꓪꓴ-ꓢ ꓠꓬ ꓓꓳ ꓡ ꓖꓴ ꓟꓽ ꓙꓳ꓾ ꓡꓱ ꓖꓴ ꓟꓽ ꓙꓳ꓾ ꓒꓬꓱꓼ ꓡ ꓖꓴ ꓟꓽ ꓙꓳ꓾ ꓬꓲ ꓓꓽ ꓬꓲ ꓟꓶꓽ ꓬꓰ ꓖꓴ ꓟꓽ ꓙꓳ꓿ ꓮ ꓕꓯ ꓥ ꓟꓲ ꓕꓲ ꓫꓵꓹ ꓕꓲ ꓔꓯ ꓕꓲ ꓞꓲꓼ ꓕꓲ ꓑ ꓬꓲ ꓖꓳ ꓡꓱ ꓔꓳ ꓡꓳ ꓙꓳ ꓔꓬ ꓟ ꓮ ꓕꓯ ꓟꓲ ꓙꓳ ꓔꓬ ꓟ ꓪꓴ-ꓢ ꓥ꓿ ꓪꓴꓸ ꓡꓰ ꓥ ꓟ ꓑꓶꓸ ꓓꓴ ꓢꓲ ꓡꓲ ꓟ ꓪ ꓔꓲ ꓕꓱ ꓟ ꓗꓪ ꓐꓰ ꓐꓯ ꓥꓳ꓿ ꓮ ꓡꓲꓳ ꓐꓯ ꓠꓬ ꓬꓲ-ꓢ-ꓬ 66 ꓕꓱ 1 ꓝꓲ 2 ꓝꓲ ꓗꓪ ꓡꓳꓸ ꓠꓬ ꓕꓯ ꓟꓴꓽ ꓗꓪ ꓠꓬ ꓥꓪ ꓙꓵꓽ ꓠꓬꓲꓸ ꓕꓲ꓾ ꓟꓲ ꓠꓯ ꓠꓬ ꓥꓪ ꓛꓲ ꓒꓯꓹ ꓕꓳ ꓕꓲ꓾ ꓕꓲ ꓠꓬ ꓪꓴꓸ ꓫꓵꓽ ꓕꓲ ꓟ ꓪꓴ-ꓢ ꓑ ꓒꓬꓹ ꓦꓰꓼ ꓠꓸ ꓪꓳ ꓫꓵꓽ ꓮꓸ ꓫꓵ ꓙꓳˍ ꓡ꓿ ꓮꓸ ꓫꓵ ꓡꓰ ꓟꓽ ꓙꓳ꓿ ꓮꓽ ꓙꓵ ꓐꓲ ꓜꓲꓼ ꓖꓴ ꓡꓰˍ ꓟ ꓐꓰ ꓪꓴꓽ ꓓꓰ ꓟꓴ ꓓꓰ ꓡꓰˍ ꓟ ꓪꓴ-ꓢ ꓥ ꓟ ꓑꓶꓸ ꓓꓴ ꓬꓰ-ꓢꓴ ꓠꓬ ꓢꓲ ꓡꓲ ꓟ ꓪ ꓔꓲ ꓡꓰˍ ꓟ ꓕꓱ ꓟ ꓪꓴꓸ ꓠꓬꓲ ꓐꓯ꓿ ꓟꓴꓽ ꓖꓪ 139 ꓕꓱ 7 ꓝꓲꓸ 8 ꓝꓲ ꓠꓯꓸꓼ ꓗꓪ ꓠꓴ ꓦ ꓔꓯ ꓐꓰ ꓥꓪ ꓮ ꓡꓲ ꓗꓪ ꓛꓰꓹ ꓑꓬ ꓐ ꓡ ꓢꓰꓽ꓿ ꓮ ꓡꓲ ꓶꓻ ꓗꓪ ꓙꓰˍ ꓬꓲ ꓡꓴꓽ ꓐꓱ ꓓꓽ ꓟ ꓗꓳ ꓐꓽ ꓗꓪ ꓙꓰˍ ꓥ ꓟꓲ ꓠꓴ ꓖꓳ ꓗꓪ ꓔꓬ ꓐꓷ꓿ ꓟꓸ ꓟꓲ ꓟꓵꓽ ꓗꓪ ꓛꓲˍ ꓟꓲ ꓠꓴ ꓖꓳ ꓗꓪ ꓔꓬ ꓐꓷ꓿ ꓟꓴꓽ ꓗꓪ ꓕꓯꓽ ꓢꓲ ꓮꓽ ꓖꓶ ꓠꓴ ꓔꓬ ꓐꓷ꓿ ꓠꓴ ꓟꓽ ꓔꓬ ꓟ ꓟꓵꓽ ꓕꓲ ꓘꓴꓸ ꓡꓰ ꓟꓽ ꓙꓳˍ ꓐꓷ꓿ ꓪꓴꓸ ꓡꓰ ꓥ ꓟ ꓑꓶꓸ ꓓꓴ ꓬꓰ-ꓢꓴ ꓠꓽ ꓢꓲ ꓡꓲ ꓟ ꓪ ꓔꓲ ꓐꓯˍ ꓟ ꓠꓬ ꓮ ꓡꓲ ꓗꓪ ꓛꓲ ꓐꓲ ꓜꓲꓼ ꓔꓬ ꓟ ꓝꓮꓲ ꓠꓬ ꓬꓲ ꓚꓰꓹ ꓪꓴꓸ 2 ꓕꓱ 1 ꓝꓲꓸ 2 ꓝꓲ ꓠꓯꓸꓼ ꓗꓪ ꓟꓳꓻ ꓓꓻˍ ꓟ ꓟꓳꓻ ꓟꓽ ꓓꓻˍ ꓟ ꓟꓵꓽ ꓪꓴꓽ ꓠꓯꓸ ꓗꓪ ꓙꓳˍ ꓟ ꓕꓯꓽ ꓢꓲ ꓙꓳˍ ꓟ ꓗꓴ ꓤ ꓮꓽ ꓙꓵ ꓔꓯ ꓛꓳꓼ ꓠꓬꓲ ꓗꓪ ꓙꓳ ꓚꓰꓼˍ꓿ ꓦ ꓐ ꓙꓳ ꓡ ꓝꓲ ꓐꓯ ꓠꓬ ꓡꓯꓼ ꓙꓳ ꓡ꓾ ꓟꓲꓽ ꓟꓲ ꓙꓳ ꓡ ꓝꓲ ꓐꓯ ꓠꓬ ꓞꓼ ꓙꓳ ꓡ꓿ ꓳ-ꓓꓳ-ꓟꓯ-ꓔꓲ ꓕꓲ ꓕꓳ ꓕꓲ ꓡꓰ ꓒꓬꓱꓼ ꓔꓬ ꓟ ꓪꓴ-ꓢ꓿ ꓖꓳ ꓡꓱ ꓥ ꓟ ꓑꓶꓸ ꓓꓴ ꓬꓲ ꓔꓯ ꓔꓯ ꓠꓹ ꓟ ꓢꓲ ꓟꓽ ꓙꓳ꓾ ꓬꓲ ꓔꓯ ꓔꓯ ꓠꓹ ꓟ ꓕꓲ ꓫꓵꓻ ꓡꓰ ꓟꓽ ꓙꓳ ꓟ ꓑꓶꓸ ꓓꓴ ꓬꓰ-ꓢꓴ ꓙꓲ-ꓢꓴ ꓠꓬ ꓢꓲ ꓡꓲ ꓟ ꓪ ꓔꓲ ꓖꓶˍ ꓡꓳ꓿ ꓪꓽ ꓠꓬꓲ ꓖꓴ ꓡꓲ ꓢꓴ ꓢꓲ ꓡꓲ ꓟ ꓪ ꓔꓲ ꓕꓱ ꓟ ꓠꓬ ꓡꓴꓽ ꓘꓹ 4 ꓕꓱ 18 ꓝꓲꓸ ꓗꓪ ꓐꓯˍ ꓟ ꓡꓰ ꓐꓰ ꓟꓲ ꓠꓯ ꓗꓪ ꓦꓵꓻ ꓡ ꓟ ꓠꓽ ꓠꓲ ꓮꓸ ꓫꓵ ꓪꓴꓸ ꓠꓬꓲ ꓥ꓿ ꓶꓼ ꓓꓳ ꓗꓹ ꓛꓲˍ ꓟ ꓓꓳꓽ ꓚ ꓟꓸ ꓖꓶ ꓠꓹ ꓟ꓾ ꓪꓴꓽ ꓞꓹ ꓢꓴ ꓔꓯ ꓩꓴ ꓖꓶ ꓠꓹ ꓟ꓾ ꓟꓬ ꓔꓶ ꓠꓬꓲ ꓟꓳꓻ ꓡ ꓠꓹ ꓟ꓾ ꓠꓬꓲꓸ ꯌꓬꓯꓼ ꓢꓴ ꓔꓯ ꓥꓸ ꓩꓴ ꓠꓹ ꓟ꓾ ꓕꓲ ꓠꓬ ꓗꓹ ꓛꓲ ꓫꓵꓽ ꓚꓬꓴ ꓢꓲ ꓒꓽ ꓪꓴꓽ ꓞꓹ ꓐꓯ ꓕꓽ ꓞꓳꓹ ꓦ ꓓꓴ ꓟ ꓡꓰ ꓐꓯ ꓥꓳ ꓡꓯ ꓥ꓿ ꓠꓴ ꓔꓯ ꓞꓳꓹ ꓕꓲ ꓡꓲ ꓕ ꓗꓷ ꓢ ꓡꓯꓼ ꓓꓵꓽ ꓫꓸ ꓫꓸ ꓞꓳꓹ ꓦ ꓡ ꓕꓽ ꓠꓽ ꓮ ꓡꓲ ꓮ ꓠꓬꓲ ꓜꓽ ꓘꓹ ꓔ ꓡꓰ ꓮꓽ ꓔꓳ ꓜꓽ ꓘꓹ ꓥꓳ꓿ ꓮꓸ ꓫꓵ ꓡꓰ ꓬꓰ ꓟꓽ ꓠ꓿ ꓑꓱꓽ ꓤ ꓑꓱꓽ ꓓꓶꓽ ꓢꓰꓼ ꓡ ꓟꓲ ꓵ ꓤ ꓵ ꓜꓲꓽ ꓠꓬꓲ ꓟ ꓓꓰꓽ ꓥꓳ ꓟꓽ ꓥ꓿ ꓖꓳ ꓡꓱ ꓥ ꓟꓲ ꓠꓴ ꓔꓯ ꓞꓳꓹ ꓪ ꓟ ꓒꓶꓻ ꓖꓶ ꓢꓴ ꓕꓲ ꓣꓳ ꓙꓳ ꓥ ꓠꓲ ꓒꓶꓻ ꓖꓪ ꓠꓲ ꓐꓯ ꓤ ꓠꓲꓽ ꓟ ꓢꓯꓼ ꓕꓱ ꓡꓱ ꓔꓳ ꓟꓽ ꓥ ꓡ꓿ ꓐꓱ ꓓꓴꓽ ꓗꓪ ꓑ ꓐꓱ ꓡꓰ ꓕꓯ ꓕꓲ ꓘꓳ ꓓꓰꓽ ꓓꓰꓽ ꓡꓱꓸꓼ ꓛꓵꓼ ꓡꓰ ꓪ꓿ ꓮ ꓡꓲ ꓥ ꓟꓲ ꓐꓱ ꓓꓴꓽ ꓙꓰ ꓕꓽ ꓠꓽ ꓠꓴ ꓔꓯ ꓠꓽ ꓢꓳ ꓠꓲ ꓘꓶꓻ ꓙꓲ ꓗꓹ ꓟ ꓕꓲ ꓔꓲ ꓥꓳ꓿ ꓬꓲ ꓔ ꓐꓯ ꓠꓬ ꓬꓲ ꓔ ꓡꓳ꓾ ꓔꓴ ꓐꓯ ꓠꓬ ꓔꓴ꓾ ꓔꓶ ꓐꓯ ꓠꓬ ꓔꓶ ꓡꓳ꓿ ꓮ ꓡꓲ ꓬꓰ ꓟꓯꓼ ꓠꓬꓲ ꓡꓳ꓿ ꓕꓲ ꓘꓶꓻ ꓡꓯꓽ ꓘꓹ ꓟꓽ ꓓ ꓑ ꓫꓵ ꓓꓶꓽ ꓢꓰꓼ ꓡꓳ꓿ ꓖꓳ ꓡꓱ ꓥ ꓟꓲ ꓐꓱ ꓓꓴꓽ ꓙꓳ ꓒꓴ ꓩ ꓠꓲ ꓠꓴ ꓔꓯ ꓥ ꓠꓲ ꓘꓹ ꓟꓵ ꓢꓲ ꓠꓲ ꓒꓴ ꓖꓪ ꓠꓲ ꓐꓯ ꓕꓽ ꓠꓽ ꓗꓹ ꓛꓲ ꓟꓽ ꓐꓯ ꓟꓽ ꓠꓽ꓿ ꓪꓴꓸ ꓡꓰ ꓗꓹ ꓛꓲ ꓬꓰ-ꓢꓴ ꓟꓲ ꓠꓯ ꓗꓪ ꓡꓻ ꓟ ꓠꓬ ꓗꓹ ꓛꓲ ꓓꓳꓽ ꓔꓯꓹ ꓡ ꓐꓯ ꓟ ꓪꓴꓸ ꓡꓰ ꓫꓵꓽ ꓔꓯ ꓐꓯ ꓠꓯ ꓠꓲꓽ ꓪ ꓔꓲ ꓡꓰ ꓠꓬꓲꓸ ꓦ ꓢꓴ ꓔꓯ ꓥꓸ ꓩꓴ ꓠꓹ ꓟ ꓝꓮꓲ ꓠꓬ ꓟꓬ ꓔꓶ ꓐꓯ ꓕꓽ ꓠꓯ ꓠꓬ ꓢꓶꓽ ꓟꓲꓸ ꓦ ꓕꓽ ꓠꓴ ꓠꓬ ꓗꓹ ꓛꓲ ꓓꓳꓽ ꓮꓸ ꓫꓵ ꓙꓳ ꓠꓴ ꓢꓪꓸ ꓠꓬꓲ ꓕꓲ ꓫꓵꓽ ꓡꓰ ꓟꓽ ꓙꓳ ꓠꓯ ꓞꓲꓹ ꓞꓲ ꓡꓰ ꓥꓳ꓿ ꓖꓳ ꓡꓱ ꓥ ꓟꓲ ꓟꓬ ꓔꓶ ꓠꓬꓲ ꓟꓳꓻ ꓡ ꓠꓹ ꓟ ꓬꓰ-ꓢꓴ ꓙꓲ-ꓢꓴ ꓠꓬ ꓟꓲ ꓠꓯ ꓗꓪ ꓣꓳ ꓐꓱ ꓶ ꓦꓵꓻ ꓡ ꓟ ꓑꓶꓸ ꓓꓴ ꓣꓳ ꓔꓯ ꓕꓱ ꓟꓬ ꓫꓵꓽ ꓢ-ꓓꓯ ꓡꓰ ꓠꓬꓲꓸ ꓜꓲˍ ꓟ ꓐꓰ ꓪꓴ-ꓢ ꓔꓯ ꓟꓽ ꓢꓷꓸˍ ꓟ ꓐꓰ ꓟꓬ ꓛꓱꓼ ꓡꓰ ꓐꓰ ꓗꓹ ꓟ ꓔꓯ ꓕꓱ ꓡꓱ ꓐꓰ ꓡꓯꓼ ꓡ ꓢꓲ ꓠꓹ ꓟ ꓣꓳ ꓔꓯ ꓚꓬꓴ ꓙ ꓢꓲ ꓚꓬꓴ ꓢꓲ ꓒꓽ ꓕꓲ ꓟ ꓣꓳ ꓡꓰ ꓐꓰ ꓫꓵꓽ ꓙꓳ ꓧꓪꓽ ꓙꓳ ꓢꓴ ꓒꓬꓱꓼ ꓡ ꓟ ꓑꓶꓸ ꓓꓴ ꓬꓲ ꓔꓯ ꓟꓽ ꓫꓱꓸ ꓖꓶ ꓟꓽ ꓓ꓾ ꓬꓲ ꓔꓯ ꓟꓲ ꓓꓳꓽ ꓟꓽ ꓖꓶ ꓟꓽ ꓓ ꓐꓰ ꓢꓷ ꓪ ꓓꓻˍ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓬꓲ ꓚꓵ ꓙ ꓡꓯꓽ ꓘꓳ ꓠꓲꓹ ꓫꓵˍ ꓟ ꓟꓸ ꓟꓲ ꓠꓬ ꓬꓰ-ꓢꓴ ꓦꓵꓻ ꓡ ꓕꓯ ꓖꓳ ꓕꓲ ꓚꓳ ꓡꓳ ꓡꓳ ꓗꓪ ꓖꓳ ꓕꓲ ꓦꓬꓼ ꓠꓬꓲ ꓗꓪ ꓒꓬꓱ ꓔꓬ ꓟ ꓫꓵꓽ ꓪꓴ꓾ ꓖꓳ ꓕꓲ ꓦꓬꓼ ꓠꓬꓲ ꓗꓪ ꓮ ꓡꓲ ꓗꓹ ꓡ ꓐꓯˍ ꓟ ꓗꓪ ꓐꓰ ꓙ ꓡꓯꓽ ꓘꓳ ꓓꓴ ꓥ꓿ ꓬꓰ-ꓢꓴ ꓦꓵꓻ ꓡ ꓟ ꓦꓬꓼ ꓠꓬꓲ ꓖꓳ ꓕꓲ ꓙꓵꓻ ꓠꓯꓸꓼ ꓗꓪ ꓮ ꓡꓲ ꓮ ꓡꓲ ꓔ ꓡ ꓐꓯˍ ꓟ ꓗꓪ ꓐꓰ ꓙ ꓡꓯꓽ ꓘꓳˍ ꓥꓳ꓿ ꓕꓱ ꓗꓪ ꓡ ꓫꓵꓽ ꓘꓶꓽ ꓦꓲ ꓘꓶꓽ ꓛꓲ ꓔꓲ ꓙꓳˍ꓿ ꓖꓳ ꓡꓱ ꓥ ꓟ ꓑꓶꓸ ꓓꓴ ꓬꓲ ꓝꓲꓸ ꓖꓶ ꓵ ꓖꓶ ꓵ ꓟꓽ ꓛꓲ ꓓꓳ ꓥꓳ ꓐꓰ ꓥ ꓕꓱ ꓡꓱ ꓓꓵꓽ ꓙꓽ ꓪ꓿ ꓮꓸ ꓫꓵ ꓪꓴꓸ ꓠꓬꓲ ꓬꓰ-ꓢꓴ ꓦꓵꓻ ꓦꓬꓼ ꓠꓬꓲ ꓬꓰ-ꓢꓴ ꓔꓯ ꓫꓱꓸ ꓖꓶˍ ꓟ ꓦꓵꓻ ꓡ ꓟ ꓦꓬꓼ ꓠꓬꓲ ꓔꓯ ꓠꓬ ꓮꓽ ꓟ ꓡꓰ ꓟꓽ ꓢꓷꓸ ꓢꓴ ꓟꓽ ꓙꓳ꓿ ꓖꓳ ꓡꓱ ꓠꓬꓲ ꓣꓳ ꓐꓱ ꓶ ꓧꓪꓸ ꓛꓲ ꓓꓴ ꓮ ꓡꓲ ꓙꓳˍ ꓟ ꓔꓯ ꓓꓰꓽ ꓪꓴꓸ ꓡꓰ ꓐꓯ ꓖꓰ ꓢꓲ ꓠꓲ ꓥ ꓕꓳ ꓶ ꓝꓲꓸ ꓠꓽ ꓐꓯ ꓩꓴ ꓡ ꓥꓳ꓿ ꓬꓲ ꓪꓴꓸ ꓕꓲ ꓟ ꓓꓳꓽ ꓔꓯꓹ ꓦ ꓙ ꓢꓴ ꓙꓳˍ ꓐꓷ꓿ ꓓꓳꓽ ꓔꓯꓹ ꓦ ꓙ ꓢꓴ ꓕꓱ ꓟ ꓠꓽ ꓠꓲ ꓡꓴꓽ ꓘꓹ 1 ꓕꓱ 26 ꓝꓲꓸ ꓗꓪ ꓡꓳꓸ ꓠꓬ ꓕꓯ ꓤ ꓟꓶ ꓡꓯꓸ ꓚꓵ ꓟ-ꓡꓲ ꓔꓯ ꓓꓳꓽ ꓔꓯꓹ ꓖꓶ ꓡ꓿ ꓰ ꓟ-ꓡꓲꓳ꓾ ꓠꓴ ꓖꓳ ꓓꓱ ꓗꓪ ꓤ ꓶꓻ ꓡꓰˍ ꓥꓳ꓾ ꓤ ꓕꓲ ꓣꓳ ꓦꓵꓻ ꓡ ꓥꓳ꓿ ꓮꓽ ꓠꓯ ꓗꓹ ꓖꓶ ꓗꓹ ꓛꓲ ꓓꓵꓽ ꓖꓶ ꓓꓵꓽ ꓙ ꓟꓶ ꓕꓱ ꓟ ꓕꓽ ꓒꓬꓱꓼ ꓡ ꓚꓰꓼ ꓥ ꓐꓰ ꓟ-ꓡꓲˍ ꓟꓲ ꓕꓱ ꓡꓱ ꓗ ꓡ ꓟꓽ ꓥ꓿ ꓳꓸ ꓟ ꓜꓲ ꓜꓲ ꓟꓳꓻ ꓟ ꓠꓴ ꓪꓽ ꓢꓷꓸˍ ꓥꓳ꓿ ꓝꓮꓲ ꓠꓬ ꓟ-ꓕꓲ 1 ꓕꓱ 18 ꓝꓲꓸ ꓗꓪ ꓓ-ꓪꓵ ꓞꓲ ꓤ ꓡꓯꓹ ꓤ ꓬꓳ-ꓢꓷ ꓔꓯ ꓓꓳꓽ ꓔꓯꓹ ꓖꓶ ꓡ꓿ ꓓꓳꓽ ꓮꓸ ꓫꓵ ꓓꓳꓽ ꓥ ꓡ꓿ ꓠꓴ ꓠꓲꓹ ꓟ ꓕꓽ ꓫꓸ꓿ ꓟ-ꓡꓲ ꓖꓳ ꓓꓱ ꓗꓪ ꓶꓻ ꓞꓹ ꓟ ꓠꓬ ꓪꓴ-ꓢ ꓗꓪ ꓐꓰ ꓪꓴ-ꓢ ꓬꓲ ꓢꓲꓽ ꓫꓬ ꓟ ꓦ ꓗꓪ ꓐꓰ ꓥ ꓪꓴꓸ꓿ ꓖꓳ ꓡꓱ ꓥ ꓟ ꓑꓶꓸ ꓓꓴ ꓠꓴ ꓬꓲ ꓔꓯ ꓦꓵꓻ ꓡ ꓕꓯ ꓬꓰ-ꓢꓴ ꓟꓲ ꓖꓶ ꓟꓯꓹ ꓪ꓿ ꓬꓳ-ꓢꓷ ꓔꓯ ꓓꓳꓽ ꓟꓽ ꓔꓯꓹ ꓖꓶ ꓟꓯ ꓬꓰ-ꓢꓴ ꓦꓵꓻ ꓒꓬꓱꓼ ꓡ ꓡ ꓒꓬꓱꓼ ꓟꓽ ꓓ꓿ ꓟ-ꓡꓲ ꓔꓯ ꓓꓳꓽ ꓟꓽ ꓖꓶ ꓐꓯ ꓟ-ꓡꓲ ꓘꓳ ꓣꓴ ꓠꓸ ꓡ ꓘꓳ ꓣꓴ ꓟꓽ ꓠ꓿ ꓖꓳ ꓡꓱ ꓠꓬꓲ ꓓꓳꓽ ꓔꓯ ꓘꓳ ꓣꓴˍ ꓟ ꓕꓱ ꓡꓱ ꓙꓳˍ ꓐꓷ ꓐꓯˍ ꓟ ꓔꓯ ꓢꓷꓸ ꓪ ꓓꓻˍ ꓥ꓿ ꓝꓮꓲ ꓠꓬ ꓟ-ꓕꓲ 2 ꓕꓱ 12 ꓝꓲꓸ ꓗꓪ ꓢꓷꓸ ꓠꓲꓹ ꓙꓳ ꓒ ꓐꓴ ꓔꓯ ꓟꓴꓽ ꓗꓪ ꓝꓲ ꓓꓴ ꓡꓰ ꓕꓱ ꓡꓱ ꓐꓯˍ꓾ ꓩꓴ-ꓡꓲ ꓔꓬ ꓗꓪ ꓕꓻ ꓬꓲꓼ ꓙꓰ꓿ ꓩꓴ-ꓡꓲ ꓠꓬ ꓤ ꓠꓱ ꓤ ꓔꓯ ꓟꓶꓽ ꓬꓲ ꓝꓲ ꓠꓹ ꓟ ꓕꓱ ꓡꓱ ꓬꓲ ꓪꓴꓽ ꓫꓵꓽ ꓥ꓿ ꓠꓲ-ꓢ-ꓡ ꓖꓰ ꓚꓲꓸ ꓛꓬ ꓟꓵꓽ ꓗꓪ ꓠꓱꓸ ꓐꓯꓼ ꓚꓱꓹ ꓫꓵꓽ ꓗꓪ ꓐꓰ ꓡꓽ ꓙꓰ ꓐꓰ ꓐꓯ ꓩꓴ ꓗꓷꓳ꓿ ꓖꓳ ꓡꓱ ꓠꓬꓲ ꓖꓳ ꓕꓲ ꓦꓬꓼ ꓠꓬꓲ ꓗꓪ ꓬꓰ-ꓢꓴ ꓦꓵꓻ ꓡ ꓟ ꓓꓳꓽ ꓗꓪ ꓠꓬ ꓪꓴ-ꓢ ꓬꓲ ꓟꓴꓽ ꓗꓪ ꓝꓲ ꓓꓴ ꓐꓴ ꓡꓰ ꓕꓱ ꓡꓱ ꓕꓱ ꓡꓱ ꓕꓱ ꓡꓱ ꓐꓰ ꓟꓸ ꓖꓶ ꓡ꓿ ꓬꓳ-ꓢꓷ ꓔꓯˍ ꓟꓲ ꓮ ꓟꓶ ꓠꓽ ꓠꓲ ꓖꓯ ꓛꓰꓹ ꓙꓬ ꓬꓲ-ꓙꓲ ꓟꓵꓽ ꓗꓪ ꓛꓰꓹ ꓙꓬ ꓟ-ꓕꓲ 2 ꓕꓱ 13 ꓝꓲꓸ ꓠꓯꓸꓼ ꓗꓪ ꓐꓯꓳ꓿ ꓪꓴꓸ ꓕꓯ ꓬꓳ-ꓢꓷˍ ꓟꓲ ꓖꓳ ꓟ ꓔꓯ ꓠ ꓠꓹ ꓕꓲ ꓫꓵꓽ ꓡꓰ ꓕꓲ ꓫꓵꓽ ꓗꓪ ꓓꓳꓽ ꓦ ꓩꓴ ꓡ ꓟ ꓪꓴ-ꓢ ꓗꓪ ꓐꓰ ꓓꓳꓽ ꓦ ꓩꓴ ꓡ ꓟ ꓔꓯ ꓠ ꓠꓹ ꓢꓴ ꓙꓳˍ ꓟ ꓑꓶꓸ ꓓꓴ ꓬꓰ-ꓢꓴ ꓙꓲ-ꓢꓴ ꓠꓬ ꓣꓳ ꓐꓱ ꓶ ꓐꓱ ꓡꓱꓸ ꓦꓱꓽ ꓗꓪ ꓦꓵꓻ ꓒꓬꓱꓼ ꓡ ꓟ ꓕꓱ ꓟ ꓥꓳ꓿ ꓓꓳꓽ ꓔꓯ ꓟꓽ ꓘꓳ ꓣꓴ ꓢꓲ ꓟꓽ ꓒꓵꓽ ꓛꓳˍ ꓥꓳ ꓐꓯ ꓠꓬ ꓢꓯꓼ ꓟꓬ ꓝꓸ ꓢꓴ ꓢꓯꓼ ꓟꓬ ꓢꓲ ꓒꓽ ꓬꓰ-ꓢꓴ ꓣꓳˍ ꓐꓰ ꓝꓸ ꓡꓰ ꓟꓽ ꓠ꓾ ꓣꓳˍ ꓐꓰ ꓪꓽ ꓡꓰ ꓟꓽ ꓠ꓿ ꓖꓳ ꓡꓱ ꓥ ꓟ ꓑꓶꓸ ꓓꓴ ꓠꓬꓲꓸ ꓟꓲ ꓪꓴꓸ ꓗꓪ ꓐꓰ ꓣꓳ ꓢꓳ ꓣꓴ ꓓꓴ ꓙꓳˍ ꓟ ꓠꓬ ꓓꓳꓽ ꓐꓯˍ ꓟ ꓠꓬ ꓶꓼ ꓓꓳ ꓫꓱꓹ ꓓꓳ ꓥ ꓡꓳ꓿ ꓓꓳꓽ ꓐꓯˍ ꓟ ꓠꓬ ꓪꓴ-ꓢ ꓐꓯ ꓘꓶꓽ ꓥ ꓡꓳ꓿ ꓬꓰ-ꓢꓴ ꓐꓯ ꓘꓶꓽ ꓥ ꓡꓳ꓿ ꓠꓬꓲꓸ ꓟꓲ ꓠꓴˍ ꓐꓰ ꓥꓪ ꓥ ꓟꓲ ꓪꓴ-ꓢ ꓟꓸ ꓟꓲ ꓑ ꓙꓽˍ ꓕꓯ ꓮꓸ ꓫꓵ ꓥꓪ ꓙꓳ ꓡꓳꓽ ꓟꓲ ꓥꓪ ꓙꓳ ꓑ ꓡꓰ ꓑ ꓙꓽ꓾ ꓮꓸ ꓫꓵ ꓡꓲ ꓢꓴ ꓥꓪ ꓙꓳ ꓑ ꓡꓰ ꓑ ꓙꓽ꓿ ꓓꓳꓽ ꓔꓯ ꓠꓴ ꓬꓲ ꓜꓲ ꓓꓵꓽ ꓙꓽ ꓢꓲ ꓕꓱ ꓟ ꓪꓴ-ꓢ ꓗꓪ ꓐꓰ ꓔꓱꓹ ꓚꓵˍ ꓟ ꓐꓯ ꓘꓶꓽ ꓥꓳ꓿ ꓠꓴ ꓘꓳ ꓣꓴ ꓥ ꓘꓳ ꓣꓴ ꓖꓳ ꓕꓯ ꓢꓯꓼ ꓟꓬ ꓟ ꓬꓰ-ꓢꓴˍ ꓐꓰ ꓕꓱ ꓡꓱ ꓝꓸ ꓟꓶ ꓡꓰˍ ꓟ ꓓꓳꓽ ꓔꓯ ꓦ ꓡ ꓢꓴ ꓕꓱ ꓟ ꓔꓯ ꓘꓳ ꓣꓴˍ ꓟ ꓡꓰ ꓐꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓪꓴ-ꓢ ꓐꓯ ꓘꓶꓽ ꓠꓴ ꓠꓸ ꓑꓳ ꓗꓪ ꓑ ꓙꓽˍ ꓕꓯ ꓬꓲ ꓠꓲꓽ ꓟ ꓠꓯꓸꓼ ꓗꓪ ꓗꓶ ꓔ ꓢꓲ ꓠꓲ ꓠ ꓡꓳꓹ ꓒꓵꓽ ꓛꓳ ꓙꓰ꓿ ꓟ-ꓕꓲ 7 ꓕꓱ 21 ꓝꓲꓸ ꓗꓪ ꓐꓹ ꓐ ꓠꓲꓹ ꓡꓶꓽ ꓒꓵꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰˍ ꓥ꓿ ꓪꓽ ꓠꓬꓲ ꓠꓬꓲꓸ ꓟꓲ ꓣꓳ ꓔꓯˍ ꓟꓲ ꓓꓳꓽ ꓕꓱ ꓡꓱ ꓐꓯ ꓔꓬ ꓥꓳ ꓥ꓿ ꓟꓸ ꓟꓲ ꓠ ꓠꓹ ꓔꓬ ꓟ ꓟꓲ ꓓꓳꓽ ꓥꓳ꓿ ꓓꓳꓽ ꓕꓱ ꓟ ꓔꓯ ꓠ ꓠꓹ ꓟꓶ ꓡꓰ ꓕꓯ ꓠꓱ ꓢꓴ ꓬꓳ-ꓢꓷ ꓟ-ꓡꓲ ꓐꓴ ꓒꓵꓽ ꓛꓳ ꓙꓰˍ ꓟ ꓡꓰ ꓐꓰ ꓮ ꓣꓳ ꓡꓳꓸ ꓒ ꓐꓴ ꓒꓵꓽ ꓛꓳ ꓙꓰˍ ꓟ ꓡꓰ ꓐꓰ ꓣꓳ ꓥ ꓟꓲ ꓪꓴ-ꓢ ꓐꓯ ꓘꓶ ꓔꓯ ꓠꓲꓹ ꓡꓶꓸ ꓢꓶꓽ ꓡꓶꓸ ꓒꓵꓽ ꓛꓳ ꓢꓴ ꓬꓰ ꓡꓯ ꓐꓰ ꓓ-ꓪꓴ ꓕꓲ ꓘꓶꓽ ꓕꓲ ꓗꓪ ꓥꓳ꓿ ꓠꓬꓲꓽ ꓟ ꓕꓲ ꓟ ꓠꓬꓲ ꓘꓶꓽ ꓕꓲ ꓘꓶꓽ ꓓꓳ ꓡ ꓟ ꓠꓬ ꓮꓸ ꓫꓵ ꓥ ꓡ꓿ ꓟꓲ ꓠꓯ ꓢꓲꓽ ꓒ ꓪ ꓔꓲ ꓘꓶꓽ ꓓꓳ ꓡ꓿ ꓡꓴꓽ ꓘꓹ 2 ꓕꓱ 1 ꓝꓲꓸ 2 ꓝꓲꓸ ꓠꓯꓸꓼ ꓗꓪ ꓢꓲ-ꓢ ꓮ-ꓗꓴ-ꓢꓲ-ꓔꓳ ꓕꓱ ꓡꓱ ꓫꓵꓽ ꓙꓲˍ ꓟ ꓦꓬꓼ ꓠꓬꓲ ꓗꓪ ꓬꓰ-ꓢꓴ ꓖꓳ ꓕꓲ ꓙꓵꓽ ꓗꓪ ꓦꓵꓻ ꓡ ꓥ꓿ ꓬꓲ ꓪꓽ ꓠꓬ ꓢꓲꓽ ꓒ ꓘꓶꓽ ꓔꓯ ꓠ ꓠꓹ ꓢꓲ ꓠꓲ ꓐꓱ-ꓡꓱ-ꓦꓱ ꓗꓪ ꓬꓲ ꓗꓴꓹ ꓟꓬꓽ ꓙꓲꓽ ꓐꓲ ꓡꓰ ꓗꓪ ꓛꓲ ꓪꓰ ꓤ ꓦꓲ ꓗꓪ ꓬꓰ-ꓢꓴ ꓔꓬ ꓖꓴ ꓟꓽ ꓙꓳ ꓡꓰ ꓗꓪ ꓛꓲ ꓞꓳ ꓤ ꓟ ꓒꓵꓽ ꓡꓰ ꓖꓴ ꓗꓪ ꓗꓪ ꓠꓬ ꓮꓽ ꓟ ꓦꓲ ꓗꓪ ꓮꓽ ꓟ ꓡꓳ ꓒꓱ ꓗꓪ ꓙꓰ ꓢꓲ ꓠꓲ ꓣꓳ ꓦꓲ ꓗꓪ ꓢꓲꓽ ꓒ ꓢꓲꓽ ꓟ ꓦꓲ ꓗꓪ ꓟꓲ ꓐꓳ ꓠꓹ ꓟ ꓕꓱ ꓡꓱ ꓬꓰ ꓗꓷꓳ꓿ ꓖꓳ ꓟ ꓬꓲ ꓢꓷꓸ ꓡꓰ ꓓꓴ ꓠꓬ ꓠꓬꓲꓸ ꓟꓲ ꓣꓳ ꓥ ꓟꓲ ꓟꓲ ꓠꓯ ꓕꓱ ꓟ ꓗꓪ ꓢꓯꓸ ꓔꓬ ꓕꓯ ꓟꓲ ꓠꓯ ꓗꓪ ꓔꓬ ꓙꓵ ꓙꓳ ꓙꓲ ꓠꓹ ꓟ ꓐꓱ ꓠꓬ ꓢꓲꓽ ꓒ ꓙꓵꓽ ꓗ ꓔꓯ ꓛꓳ ꓠꓹ ꓔ꓾ ꓢꓲꓽ ꓒ ꓕꓴ ꓪꓽ ꓗꓪ ꓐꓰ ꓟꓲ ꓠꓯ ꓗꓪ ꓧꓪꓽ ꓗꓳ ꓓꓱꓽ ꓗꓪ ꓙꓵꓽ ꓢꓴ ꓪ ꓔꓲ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓢꓲꓽ ꓒ ꓕꓱ ꓡꓱ ꓫꓵꓽ ꓔꓯ ꓠ ꓡꓳꓹ ꓕꓯ ꓖꓳ ꓕꓲ ꓗꓴꓷꓼ ꓗꓪ ꓠꓴ ꓠꓬ ꓗꓹ ꓛꓲ ꓛꓲ ꓔꓬ ꓪ ꓥꓳ꓿ ꓖꓳ ꓠꓬꓲ ꓣꓳ ꓠꓬ ꓢꓲꓽ ꓒ ꓘꓶꓽ ꓔꓯ ꓠ ꓠꓹ ꓠꓹ ꓟ ꓣꓳ ꓐꓱ ꓶ ꓣꓳ ꓚ ꓮ ꓡꓲꓳ ꓐꓯ ꓠꓬ ꓢꓲꓽ ꓒ ꓔꓯ ꓔꓳꓹ ꓟꓽ ꓓ ꓐꓯˍ ꓟ ꓟꓲ ꓢꓷꓸ ꓔ꓿ ꓬꓰ-ꓢꓴ ꓡꓰ ꓐꓯꓳ꓾ ꓟ-ꓕꓲ 22 ꓕꓱ 21 ꓝꓲꓸ ꓗꓪ ꓢꓲ-ꓢ ꓔꓯ ꓟ ꓢꓲ-ꓢ ꓔꓯ ꓖꓶ꓾ ꓪꓴ-ꓢ ꓔꓯ ꓟ ꓪꓴ-ꓢ ꓔꓯ ꓐꓶ꓿ ꓢꓲ-ꓢ ꓔꓯ ꓮꓸ ꓫꓵ ꓥ ꓡ꓿ ꓟꓲ ꓠꓯ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓬꓲ ꓡꓲ ꓒꓲꓼ ꓔꓯ ꓛꓳ꓾ ꓬꓲ ꓔꓯ ꓐꓶ ꓠ ꓔ ꓟ ꓐꓶ꓾ ꓣꓱꓽ ꓙ ꓠ ꓔ ꓟ ꓣꓱꓽ ꓙ ꓐꓯˍ ꓟ ꓬꓲ ꓟꓸ ꓟꓲꓽ ꓥ ꓪ꓿ ꓪ ꓟ ꓠꓬꓲ ꓘꓶ ꓝꓮꓲ ꓢ ꓟ ꓕꓲ ꓟ ꓠꓲꓹ ꓒꓴ ꓗꓹ ꓛꓲ ꓢꓴ꓾ ꓗꓹ ꓛꓲ ꓠꓲꓹ ꓛꓲ ꓢꓴ ꓕꓲ ꓩꓴꓸ ꓙꓳˍ꓿ ꓮ ꓡꓲꓳ ꓐꓯ ꓠꓬ ꓡꓴꓽ ꓘꓹ 1 ꓕꓱ 46 49 ꓝꓲꓸ ꓗꓪ ꓡꓳꓸ ꓠꓬ ꓕꓯ ꓟ-ꓡꓲ ꓮꓽ ꓘꓶꓸ ꓗꓹ ꓛꓲ ꓥ ꓫꓵꓽ ꓟꓽ ꓒꓵꓽˍ ꓟ ꓤ ꓟꓶ ꓤ ꓢꓯꓼ ꓐꓽˍ ꓟ ꓡꓴꓽ ꓥꓪ ꓔꓯ ꓪꓴ-ꓢ ꓟꓳꓻ ꓟꓵ ꓡ ꓢꓲ ꓠꓲ ꓥꓪ ꓔꓯ ꓠꓬ ꓬꓲ ꓤ ꓔꓲ ꓦꓵꓻ ꓠꓹ ꓟ ꓐꓱ ꓟ ꓥꓪ ꓔꓯ ꓕꓱ ꓡꓱ ꓧꓪ ꓡ ꓟ ꓑꓶꓸ ꓓꓴ ꓥ ꓘꓶꓸ ꓗꓹ ꓛꓲ ꓥ ꓐꓯ ꓢꓲ ꓠꓲ ꓟ-ꓡꓲ ꓠꓬ ꓗꓹ ꓛꓲ ꓠꓬ ꓟꓴꓽ ꓖꓪꓽ ꓖꓪ ꓠꓬꓲ ꓡꓴꓽ ꓘꓹ 1 ꓕꓱ 46 49 ꓝꓲꓸ ꓗꓪ ꓠꓬ ꓟ-ꓡꓲ ꓗꓹ ꓛꓲ ꓫꓱꓸ ꓖꓶˍ ꓟ ꓕꓱ ꓡꓱ ꓖꓪ ꓐꓴ꓿ ꓮ ꓡꓲꓳ ꓐꓯ ꓠꓬ ꓥꓪ ꓔꓯ ꓠꓬ ꓮ ꓟꓶ ꓗꓪ ꓙꓳ ꓕꓲ ꓜꓶꓻ ꓡꓰ ꓕꓲ ꓜꓶꓻ ꓢꓴ ꓡꓰ ꓥꓪ ꓔꓯ ꓟꓬꓱ ꓓꓳꓽ ꓙꓳ ꓢꓴ ꓐꓰ ꓚꓬꓹ ꓥꓳ ꓐꓯ ꓢꓲ ꓠꓲ ꓟ-ꓡꓲ ꓥ ꓟꓲ ꓪꓴ-ꓢ ꓔꓯ ꓟꓬꓱ ꓓꓳꓽ ꓖꓶˍ ꓐꓷ꓿ ꓟ-ꓡꓲ ꓦꓲ ꓗꓪ ꓬꓰ-ꓢꓴ ꓔꓬ ꓡ ꓟ ꓠꓬ ꓠꓴ ꓢꓪꓸ ꓠꓬꓲ 30 ꓘꓳꓼ ꓖ ꓡꓯꓼ ꓖ ꓙꓲ ꓥꓳ꓿ ꓟ-ꓡꓲˍ ꓐꓰ ꓬꓳ-ꓢꓷ ꓠꓯꓸꓼ ꓗꓪ ꓬꓰ-ꓢꓴ ꓔꓬ ꓟ ꓠꓬ ꓖꓳ ꓡꓱ ꓛꓲ ꓔꓬ ꓥ ꓟꓲ ꓟ-ꓡꓲ ꓠꓬ ꓪꓴ-ꓢ ꓔꓯ ꓘꓶꓸ ꓫꓱꓸ ꓖꓶ ꓗꓪ ꓠꓲꓹ ꓟ ꓢ ꓬꓰ-ꓢꓴ ꓬꓲ ꓪꓽ ꓠꓯꓸꓼ ꓗꓪ ꓔꓬ ꓡ ꓟ ꓑꓶꓸ ꓓꓴ ꓬꓲ ꓖꓳ ꓓꓱꓽ ꓗꓪ ꓙꓳ ꓡ ꓟ ꓑꓶꓸ ꓓꓴ ꓮꓽ ꓘꓶꓸ ꓗꓹ ꓛꓲ ꓪꓴ-ꓢ ꓔꓯ ꓟꓬꓱ ꓓꓳꓽ ꓖꓶ ꓗꓪ ꓠꓬꓲꓸ ꓟꓲꓽ ꓣꓳ ꓠꓴˍ ꓐꓰ ꓥꓪ ꓠꓯꓸꓼ ꓗꓪ ꓬꓲ-ꓩꓴ-ꓢꓳ 4 ꓕꓱ 30 ꓝꓲꓸ ꓗꓪ ꓡꓳꓸ ꓠꓬ ꓕꓯ ꓫꓴꓹ ꓣꓴˍ ꓟ ꓦꓬꓼ ꓠꓬꓲ ꓗꓪ ꓛꓲ ꓪꓴ-ꓢ ꓬꓲ ꓢꓲꓽ ꓫꓬ ꓟ ꓦ ꓣꓳ ꓠꓯꓸꓼ ꓗꓪ ꓔꓬ꓿ ꓳꓸ ꓟ ꓠꓬ ꓟ-ꓡꓲ ꓕꓯꓽ ꓢ ꓔꓬ ꓪꓴꓸ ꓫꓵꓽ ꓥ ꓪ꓿ ꓟ-ꓡꓲ ꓔꓯ ꓠꓽ 30 ꓘꓳꓼ ꓮꓽ ꓓꓲꓽ ꓔꓬ ꓥ꓿ 30 ꓘꓳꓼ ꓓꓯ ꓡꓯꓼ ꓐꓳ ꓔꓶꓸ ꓓꓴ ꓗꓪ ꓫꓵꓻ ꓟꓴꓽ ꓗꓪ ꓓꓯ ꓕꓱ ꓡꓱ ꓥꓳ ꓡꓰ꓿ ꓖꓳ ꓡꓱ ꓥ ꓟꓲ ꓢꓲꓽ ꓫꓬ ꓟ ꓠꓬ ꓣꓳ ꓐꓹ ꓐ ꓮ ꓐꓲ ꓢꓲꓽ ꓫꓬ ꓟ ꓟꓲ ꓗꓪ ꓐꓰ ꓖꓳ ꓓꓱ ꓔꓲꓹ ꓟꓶ ꓡꓰ ꓢꓲ ꓪꓴ-ꓢ ꓐꓯ ꓘꓶ ꓔꓯ ꓙꓵꓻ ꓗꓷ ꓘꓳ ꓣꓴ ꓗꓷ ꓗꓸ ꓠꓯꓸ ꓠꓬ ꓪꓴ-ꓢ ꓬꓲ ꓦ ꓠꓴ ꓠꓯꓸꓼ ꓗꓪ ꓔꓬ ꓥꓳ꓿ ꓕꓱ ꓡꓱ ꓔꓬ ꓟ ꓢꓷꓸ ꓡꓰ ꓓꓴ ꓠꓬ ꓠꓴ ꓪꓴ-ꓢ ꓐꓯ ꓘꓶ ꓔꓯ ꓠ ꓡꓳꓹ ꓒꓵꓽ ꓛꓳˍ ꓠꓬ ꓢꓲꓽ ꓫꓬ ꓟ ꓠꓴ ꓠꓯꓸꓼ ꓗꓪ ꓙꓳˍ ꓥꓳ꓿ ꓪꓴ-ꓢ ꓐꓯ ꓘꓶ ꓔꓯ ꓟꓽ ꓠ ꓡꓳꓹ ꓔꓯ ꓠꓬ ꓢꓲꓽ ꓫꓬ ꓟ ꓠꓴ ꓠꓯꓸꓼ ꓗꓪ ꓟꓽ ꓓꓯꓹ꓿ ꓥꓳꓽ ꓫꓵꓽ ꓕꓱ ꓟꓽ ꓛꓲ ꓮꓸ ꓫꓵ ꓓꓴꓽ ꓙꓽ ꓟꓶ ꓓꓴ ꓢꓷꓸ ꓡꓰ ꓓꓴ ꓬꓰ ꓟꓽ ꓛꓲ꓿ ꓪꓴ-ꓢ ꓐꓯ ꓘꓶ ꓕꓱ ꓟ ꓥꓳ꓿ ꓪꓴ-ꓢ ꓐꓯ ꓘꓶ ꓠꓬ ꓪꓴ-ꓢ ꓦ ꓥ ꓡꓳ꓿ ꓪꓴ-ꓢ ꓦ ꓟ ꓣꓳ ꓠꓯꓸꓼ ꓗꓪ ꓔꓬ ꓠꓬ ꓪꓴ-ꓢ ꓐꓯ ꓘꓶ ꓔꓯ ꓠꓴ ꓠ ꓡꓳꓹ ꓒꓵꓽ ꓛꓳˍ ꓠꓬ ꓪꓴ-ꓢ ꓦ ꓟꓲ ꓠꓴ ꓠꓯꓸꓼ ꓗꓪ ꓔꓬ꓿ ꓪꓴ-ꓢ ꓦ ꓠꓴ ꓠꓯꓸꓼ ꓗꓪ ꓔꓬ ꓠꓬ ꓪꓴ-ꓢ ꓢꓲꓽ ꓫꓬ ꓕꓳ ꓶ ꓗꓪ ꓐꓯˍ ꓟ ꓡꓰ ꓐꓰ ꓠꓲꓹ ꓡꓶꓸ ꓢꓲꓽ ꓡꓶꓸ ꓠꓲꓹ ꓫꓵ ꓡ꓿ ꓕꓱ ꓡꓱ ꓥꓳ꓿ ꓳꓸ ꓟ ꓠꓽ ꓠꓲ ꓪꓴ-ꓢ ꓬꓲ ꓦ ꓠꓬ ꓣꓳ ꓠꓯꓸꓼ ꓗꓪ ꓫꓴꓹ ꓣꓴˍ ꓟ ꓦꓬꓼ ꓠꓬꓲ ꓗꓪ ꓛꓲ ꓢꓲ ꓒꓽ ꓬꓰ-ꓢꓴˍ ꓐꓰ ꓝꓴꓲ ꓡꓯꓽ ꓘꓳˍ ꓟ ꓦꓬꓼ ꓠꓬꓲ ꓗꓪ ꓛꓲ ꓠꓷꓼ ꓔ ꓥ꓿ ꓣꓳ ꓠꓯꓸꓼ ꓗꓪ ꓔꓳꓹ ꓠꓷꓼ ꓔ ꓥ꓿ ꓖꓳ ꓡꓱ ꓠꓬꓲ ꓟ-ꓡꓲ ꓫꓱꓸ ꓖꓶˍ ꓟ ꓕꓯꓽ ꓢꓲ ꓣꓳˍ ꓟꓬ ꓘꓶꓸ ꓓꓵꓽ ꓙꓽ ꓠꓬꓲ ꓠꓽ ꓟ-ꓡꓲ ꓠꓯꓸꓼ ꓗꓪ ꓠꓽ 30 ꓘꓳꓼ ꓛꓲˍ ꓓꓰ ꓔꓬ ꓠꓬꓲꓸ ꓟꓲ ꓣꓳ ꓠꓯꓸꓼ ꓗꓪ ꓠꓽ ꓫꓵꓻ ꓗꓪ ꓛꓲ ꓣꓳ ꓔꓯ ꓔꓬ ꓢꓴ ꓣꓳ ꓪ ꓜꓲ ꓪꓴ-ꓢ ꓔꓯ ꓟꓲ ꓓꓳꓽ ꓖꓶ ꓠꓹ ꓟ ꓕꓽ ꓟꓲ ꓡꓰ ꓝꓲ ꓐꓰ ꓕꓱ ꓟ ꓠꓬ ꓠꓲꓹ ꓒꓴ ꓗꓹ ꓛꓲˍ ꓟ ꓓꓳꓽ ꓔꓯ ꓮꓽ ꓘꓶꓸ ꓗꓹ ꓛꓲ ꓗꓴꓸ ꓢꓴ ꓟ-ꓡꓲ ꓕꓱ ꓡꓱ ꓥ ꓐꓷ꓿ ꓠꓬꓲꓸ ꓟꓲ ꓣꓳ ꓥ ꓟꓲ ꓪꓴ-ꓢ ꓟꓲꓽ ꓙꓬ ꓗꓪ ꓗꓹ ꓛꓲ ꓐ ꓠꓲ ꓠꓲ ꓕꓱ ꓡꓱ ꓬꓰ ꓡꓯ꓿ ꓥꓳꓽ ꓙꓱ ꓕꓳ ꓶ ꓗꓪ ꓐꓯ ꓕꓯ ꓐ ꓧꓶ ꓧꓶ ꓟ ꓠꓽ ꓠꓲ ꓜꓶꓻ ꓫꓵ ꓡ ꓓꓴ ꓠꓯ ꓞꓲꓽ ꓥ ꓙꓳ꓿ ꓠꓲꓹ ꓢꓲꓽ ꓠꓲꓹ ꓞꓰꓻ ꓓꓴ ꓟ ꓠꓽ ꓠꓲ ꓔꓱꓹ ꓡꓱ ꓐꓯ ꓠꓲ ꓟꓳꓻ ꓓꓴ ꓕꓲ ꓔꓲ ꓥꓳ ꓙꓳ꓿ ꓟꓳꓻ ꓮ ꓡꓲ ꓟ ꓟꓲ ꓟꓳꓻ ꓡ ꓠꓯ ꓪꓴꓸ ꓡꓰ ꓟꓲ ꓠꓲꓹ ꓞ ꓠꓲꓹ ꓞ ꓬꓲ ꓛꓱꓽ ꓟ ꓮꓸ ꓙꓰ ꓟ ꓐꓱ ꓓꓳꓹ ꓕꓽ ꓕꓲ ꓒꓲꓼ ꓩꓴ ꓪꓽ ꓡꓰ ꓔꓳꓸ ꓫꓬꓼ ꓠꓯ ꓣꓳ ꓧꓪꓽ ꓬꓲꓻ ꓬꓯꓼ ꓠꓴ ꓟ ꓥ꓿ ꓮꓽ ꓘꓶꓸ ꓠꓲꓹ ꓢꓲꓽ ꓮꓽ ꓘꓶꓸ ꓜꓽ ꓜꓽ ꓟꓵ ꓟꓽ ꓢꓴ ꓔꓯ ꓟꓽ ꓟꓶ ꓧꓹ ꓟꓽ ꓛꓵꓽ ꓠꓲꓹ ꓟ ꓦꓶꓻ ꓠꓲ ꓠꓲꓹ ꓢꓲꓽ ꓠꓲ ꓛꓱꓽ ꓤ ꓖꓶ ꓥꓳ ꓥꓳ ꓔꓯ ꓕꓽ ꓮꓽ ꓘꓶꓸ ꓥꓳ ꓠꓽ ꓮꓽ ꓘꓶꓸ ꓬꓲꓻ ꓐꓲ ꓟ ꓗꓪ ꓕꓲ ꓡꓰ ꓒꓴ ꓩꓴ ꓡ ꓕꓽ ꓢꓱ ꓝꓲꓸ ꓟꓽ ꓛꓵ ꓕꓯ ꓢꓱ ꓣꓳ꓿ ꓪꓴꓸ ꓟ ꓡꓰ ꓐꓰ ꓠꓬꓲꓸ ꓟꓲ ꓣꓳ ꓥ ꓟꓲ ꓧꓪꓽ ꓬꓲꓻ ꓝꓲꓸ ꓟꓽ ꓛꓵ ꓕꓯ ꓬꓲꓻ ꓡꓳ꓿ ꓟꓬ ꓑꓶꓸ ꓢꓴ ꓝꓲꓸ ꓟꓽ ꓛꓵ ꓕꓯ ꓢꓴ ꓡꓳ꓿ ꓗꓹ ꓟꓽ ꓛꓵꓽ ꓟ ꓑꓶꓸ ꓓꓴ ꓠꓲꓹ ꓟ ꓫꓸ ꓟ ꓑꓶꓸ ꓓꓴ ꓪꓴꓸ ꓕꓯ ꓠꓻ ꓫꓵꓽ ꓡꓰ ꓗꓪ ꓓꓵꓽ ꓡ꓾ ꓮꓸ ꓫꓵꓽ ꓡꓰ ꓗꓪ ꓓꓵꓽ ꓡ ꓕꓯ ꓪꓴ-ꓢ ꓠꓲ ꓕꓲ ꓫꓵꓻ ꓤ ꓔꓬ ꓐꓯ ꓥ ꓟꓲ ꓕꓲ ꓓꓴꓸ ꓤ ꓢꓯꓸ ꓔꓬ ꓠ ꓗꓹ ꓡ꓿ ꓠꓻ ꓓꓴ ꓟꓽ ꓘꓶꓸ ꓙꓳ ꓡ ꓫꓵꓽ ꓫꓵꓽ ꓡ ꓥꓳ ꓢꓯ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓗꓹ ꓛꓲ ꓛꓲ ꓔꓬ ꓠꓽ ꓟ ꓠꓬ ꓪꓴ-ꓢ ꓤ ꓠꓱ ꓐꓴ ꓠꓽ ꓮ ꓕꓯ ꓥ ꓟꓲ ꓪꓴ-ꓢ ꓔꓯ ꓫꓱꓸ ꓖꓶˍ ꓟ ꓗꓪ ꓗꓹ ꓛꓲ ꓠꓽ ꓟ ꓘꓶꓻ ꓣꓳ ꓚ꓿ ꓔꓯ ꓗꓪ ꓠꓴ ꓪꓽ ꓟꓴꓽ ꓖꓪ ꓖꓪ ꓢꓴ ꓠꓲ ꓖꓪ ꓡ ꓕꓽ ꓔꓴ ꓔꓴ ꓔꓲ ꓖꓪ ꓐꓯ ꓠꓽ ꓠꓬꓲ ꓠꓽ ꓢꓴ ꓖꓶ ꓢꓯꓼ ꓟ ꓖꓶ ꓙꓵꓽ ꓣꓳꓽ ꓡꓰ꓿ ꓮ ꓡꓲ ꓠꓲ ꓮ ꓔꓲ ꓤ ꓖꓶ ꓐꓽ ꓚꓬꓹ ꓤ ꓟ ꓖꓶ ꓮ ꓔꓲ ꓤ ꓖꓶ ꓠꓲꓽ ꓠꓲꓽ ꓖꓶ ꓠꓲꓽ ꓠꓬꓲ ꓪꓴꓸ ꓕꓽ ꓢꓷꓸ ꓔꓲ ꓜꓳꓽ ꓡ ꓠꓽ ꓔ ꓥ꓿ ꓟꓽ ꓥ ꓔꓯ ꓠꓴ ꓠꓲ ꓬꓰ ꓟ ꓑꓶꓸ ꓓꓴ ꓢꓳ ꓖꓶ ꓠꓲ ꓗ ꓡꓰ ꓪ꓿ ꓠꓴ ꓗꓹ ꓛꓲ ꓠꓹ ꓖꓪ ꓟꓽ ꓪꓽ ꓢꓱ ꓡꓲ ꓔ ꓤ ꓟꓲ ꓪꓽ ꓢꓱ ꓡ ꓪ ꓡꓯ ꓠꓲꓹ ꓒꓴ ꓡ ꓪ ꓡꓯ ꓥ꓿ ꓪꓴꓸ ꓡꓰ ꓗꓹ ꓟ ꓑꓶꓸ ꓓꓴ ꓣꓳ ꓠꓯ ꓗꓹ ꓛꓲ ꓟ ꓐꓰ ꓟ-ꓡꓲ ꓠꓬ ꓬꓰ-ꓢꓴ ꓬꓲ ꓗꓳ ꓓꓱꓽ ꓗꓪ ꓙꓳ ꓡ ꓟ ꓑꓶꓸ ꓓꓴ ꓗꓹ ꓛꓲ ꓘꓴꓻ ꓡꓰ ꓐꓰ ꓢꓲꓽ ꓫꓬ ꓟ ꓣꓳ ꓪ ꓐꓰ ꓔꓬ ꓡ ꓢꓯꓼ ꓟꓬ ꓝꓸ ꓟꓶ ꓢꓴ ꓒꓬꓱꓼ ꓡ ꓟ ꓑꓶꓸ ꓓꓴ ꓣꓳ ꓠꓬ ꓪꓴ-ꓢ ꓤ ꓠꓱ ꓧꓪꓸ ꓡꓰ ꓢꓴ ꓤ ꓠꓱ ꓢꓲ ꓡꓲ ꓟ ꓪ ꓔꓲ ꓤ ꓠꓱ ꓐꓴ ꓠꓽ ꓪ ꓜꓲ ꓐ ꓠꓲ ꓠꓲ ꓔꓲ ꓬꓲ ꓗ ꓡꓯ ꓐꓯ ꓠꓴ ꓟ ꓥꓪ ꓟ ꓥ ꓪ꓿ ꓡꓲ ꓟ ꓕꓲ ꓟ ꓢꓷꓸˍ ꓟꓲ ꓟꓽ ꓛꓳ ꓢꓴ ꓕꓲ ꓩꓴꓸ ꓙꓳˍ ꓡꓳ꓿ ꓕꓱ ꓟ ꓠꓬ ꓟ-ꓕꓲ 2 ꓕꓱ 5 ꓝꓲꓸ 6 ꓝꓲꓸ ꓥ꓿ ꓔꓲ ꓒ ꓐꓴ ꓙꓵꓽ ꓗ ꓟꓸ ꓒ ꓐꓴ ꓒ-ꓡꓲ-ꓢꓷ ꓐꓴ ꓕꓱ ꓜꓴ ꓟ ꓠꓽ ꓢꓷꓸ ꓓꓴ ꓟ ꓠꓽ ꓔꓳ ꓟꓽ ꓥ ꓢꓷꓸˍ ꓟ ꓠꓴ ꓣꓳ ꓟꓲ ꓘꓶꓽ ꓕꓳ ꓶ 5 ꓕꓱ 20 ꓝꓲꓸ ꓠꓽ ꓢꓪꓸ ꓡꓰ ꓐꓯ ꓩꓴ ꓡꓳ ꓟ ꓖꓯ ꓢꓷꓸ ꓠꓲꓹ ꓙꓳ ꓒ ꓐꓴ ꓡ ꓢꓲ ꓠꓲ ꓥ ꓙꓲ-ꓢꓴ ꓮ ꓡꓲ ꓗꓪ ꓦꓵꓻ ꓡ ꓠꓹ ꓡ ꓬꓴ-ꓔ ꓡ ꓞꓳ ꓪ ꓔꓲ ꓮ ꓡꓲ ꓗꓪ ꓦꓵꓻ ꓡ ꓡ ꓐꓯ ꓕꓽ ꓬꓰ ꓪꓴꓸ ꓫꓵꓽ ꓖꓯ ꓟꓲ ꓘꓶꓽ ꓕꓳ ꓶ 5 ꓕꓱ ꓗꓪ ꓟꓲ ꓘꓶꓽ ꓠꓲ ꓚ ꓚꓳ ꓗꓪ ꓓꓴ ꓟ ꓐꓱ-ꓡꓱ-ꓦꓱ ꓯ-ꓩꓴ-ꓕ ꓗꓪ ꓥꓳ ꓡꓯ ꓐꓯ ꓩꓴ ꓡꓳ ꓟ ꓮꓸ ꓠꓸ ꓓꓵꓽ ꓙ ꓟꓶ ꓓꓴ ꓟ ꓬꓲ ꓪꓽ ꓠꓯꓸꓼ ꓗꓪ ꓠꓬ ꓢꓷꓸ ꓓꓴ ꓟ ꓠꓬ ꓡ ꓜꓶꓻ ꓡꓰ ꓢꓷꓸ ꓪ꓿ ꓖꓳ ꓡꓱ ꓥ ꓟꓲ ꓙꓰ ꓗꓪ ꓙꓰ ꓠꓹ ꓟ ꓟꓲ ꓡꓯꓼ ꓠꓬꓲ ꓕꓲ ꓠꓬꓲ ꓤ ꓖꓶ ꓡꓵ ꓠꓲꓹ ꓟꓽ ꓫꓵ ꓐꓯ ꓓꓴ ꓟ ꓠꓯ ꓟ-ꓕꓲ 23 ꓕꓱ 4 ꓝꓲꓸ ꓗꓪ ꓠꓬ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓴ ꓪꓽ ꓡ ꓫꓸ ꓙꓵˍ ꓥꓳ꓿ ꓦꓲ ꓧꓪꓸ ꓕꓻ ꓟ ꓠꓬ ꓟꓽ ꓡꓵ ꓡ ꓟ ꓑꓶꓸ ꓓꓴ ꓞꓳ ꓔꓯ ꓠꓽ ꓕꓲ ꓡꓰ ꓣꓱꓽ ꓙꓳ꓾ ꓙꓱ ꓡꓰ ꓣꓱꓽ ꓙꓳ꓾ ꓖꓳ ꓡꓰ ꓣꓱꓽ ꓙꓳ꓿ ꓮꓸ ꓫꓵ ꓡꓰ ꓟꓸ ꓗꓴꓸ ꓟꓸ ꓓꓴ ꓟ ꓠꓽ ꓐꓯ ꓟꓽ ꓠꓽ ꓪꓴ-ꓢ ꓕꓳ ꓶ ꓙꓳˍ ꓓꓴ ꓟ ꓕꓯꓽ ꓢ ꓡꓰ ꓠꓲ ꓬꓲ ꓞꓲ ꓩꓴ ꓒꓴꓽ ꓢꓲ ꓒꓴꓽ ꓠꓲ ꓟꓽ ꓠ ꓠꓹ ꓟꓽ ꓡꓱꓽ ꓟꓸ ꓗꓴꓸ ꓓꓴ ꓟ ꓮ ꓡꓲ ꓟꓽ ꓬꓰ ꓢꓲ ꓛꓬ ꓜꓯꓼ ꓜꓯꓼ ꓖꓳ ꓡꓱ ꓥ ꓟꓲ ꓬꓲ ꓪꓽ ꓛꓳꓺꓼ ꓟꓽ ꓛꓳ꓾ ꓬꓯꓼ ꓟꓽ ꓬꓰ ꓕꓱ ꓡꓱ ꓔ ꓟ ꓑꓶꓸ ꓓꓴ ꓙꓲ ꓖꓴ ꓟꓽ ꓙꓳ꓿ ꓢꓷꓸˍ ꓟꓲ ꓟꓽ ꓛꓳˍ ꓟ ꓔꓲ ꓒ ꓐꓴ ꓮꓽ ꓔꓳ ꓗꓷ ꓡꓰ ꓪ꓿ ꓮ ꓡꓲꓳ ꓐꓯ ꓠꓬ ꓬꓰ-ꓢꓴ ꓔꓯ ꓬꓲ ꓟꓶꓽ ꓗꓪ ꓢꓯꓼ ꓟ ꓣꓴ ꓢꓴ ꓥ ꓟꓲ ꓬꓴ-ꓔ ꓡ ꓞꓳ ꓔꓲ ꓒ ꓐꓴ ꓓꓰꓽ ꓜꓴ ꓟ ꓥꓳ꓾ ꓞꓳ ꓪꓴꓽ ꓞꓳ ꓔꓲ ꓓꓰꓽ ꓜꓴ ꓟ ꓥꓳ꓿ ꓒꓲ-ꓡ ꓠꓬ ꓢꓯꓼ ꓟ ꓥ ꓣꓴ ꓠꓲꓹ ꓟꓽ ꓫꓸ꓿ ꓮ ꓡꓲ ꓟꓽ ꓬꓰ ꓥ ꓡ ꓟꓽ ꓬꓰ-ꓢꓴ ꓔꓯ ꓠꓽ ꓥꓳ ꓫꓵꓽ ꓠꓽ ꓥ ꓡ ꓟꓽ ꓧꓪ ꓟꓳ ꓐꓯ ꓪ꓿ ꓟꓽ ꓧꓪ ꓟꓳ ꓮꓸ ꓫꓵ ꓧꓪ ꓟꓳ꓿ ꓠꓴ ꓟꓽ ꓔꓲ ꓩꓴ ꓩ ꓥꓳ ꓐꓯ ꓬꓰ ꓠꓴ ꓠꓬ ꓢꓲꓹ ꓢ ꓔꓯ ꓔ ꓢꓴ ꓟꓽ ꓥ ꓐꓯ ꓠꓴ ꓟ ꓔꓯ ꓔ ꓔ ꓓꓳꓻ ꓕꓽ ꓬꓲ ꓖ ꓡꓰ ꓬꓰ ꓟꓽ ꓠ꓿ ꓖꓳ ꓡꓱ ꓠꓬꓲ ꓬꓰ-ꓢꓴ ꓔꓯ ꓪꓴ-ꓢ ꓐꓯ ꓘꓶꓽ ꓢꓷꓸˍ ꓟꓲ ꓟꓽ ꓛꓳ ꓢꓴ ꓠꓽ ꓗꓸ ꓠꓬꓲ ꓬꓲ ꓟꓶꓽ ꓗꓪ ꓠꓽ ꓪꓴ-ꓢ ꓐꓰ ꓜꓱꓻ ꓡꓯꓽ ꓘꓳ ꓢꓴ꓾ ꓚꓴꓹ ꓡꓯꓽ ꓘꓳ ꓢꓴ꓾ ꓓꓶꓽ ꓡꓯꓽ ꓘꓳ ꓢꓴ꓾ ꓗꓸ ꓧꓪ ꓢꓴ ꓓꓽ ꓟ ꓕꓱ ꓡꓱ ꓒꓬꓱꓼ ꓡꓳ ꓫꓬꓼ ꓐꓷ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓣꓳ ꓥ ꓟꓲ ꓪꓴ-ꓢ ꓐꓯ ꓘꓶꓽ ꓠ ꓠꓹ ꓕꓽ ꓠꓴ ꓔꓯ ꓮꓸ ꓫꓵ ꓠ ꓠꓹ ꓟꓶˍ ꓮ ꓢꓴ ꓘꓽ ꓢꓴ ꓡꓲ ꓪ ꓕꓽ ꓚ ꓢꓲꓽ ꓫꓬ ꓕꓳ ꓗꓪ ꓡꓱ ꓐꓯ ꓥ꓿ ꓢꓴ ꓔꓯ ꓙꓲˍ ꓟ ꓓꓳꓽ ꓢꓲ ꓐꓯ ꓖꓶ꓾ ꓢꓴ ꓟꓽ ꓙꓲˍ ꓟ ꓓꓳꓽ ꓕꓽ ꓚ ꓐꓯ ꓡ ꓠ ꓥ ꓠꓴꓽ ꓖꓹ ꓓꓲꓽ ꓚ ꓗꓸ ꓛꓲ꓿ ꓪꓴꓸ ꓟ ꓠꓴ ꓢꓪꓸ ꓠꓯ ꓪꓴ-ꓢ ꓕꓳ ꓗꓪ ꓐꓯ ꓕꓽ ꓢꓴ ꓟꓽ ꓙꓲ ꓓꓳꓽ ꓟ ꓘꓶ ꓚ ꓧꓳꓸ ꓟꓽ ꓛꓵꓽ ꓚ ꓩꓴ ꓟꓽ ꓥ ꓕꓲ ꓡꓲ ꓕꓲ ꓡꓲ ꓔ ꓡꓯ꓿ ꓪꓴꓸ ꓖꓶ ꓢꓲꓽ ꓫꓬ ꓕꓳ ꓗꓪ ꓐꓯ ꓕꓽ ꓠꓴ ꓠꓲꓹ ꓟ ꓡꓶꓸ꓿ ꓪꓴꓸ ꓡꓰ ꓚ ꓢꓴ ꓠꓽ ꓪꓴ-ꓢ ꓤ ꓠꓱ ꓒꓬꓱꓼ ꓡ ꓟꓽ ꓓ꓿ ꓧꓳꓹ ꓡꓯꓽ ꓧꓳˍ ꓥꓳ꓾ ꓛꓵꓽ ꓔꓴ ꓡꓯꓽ ꓧꓳˍ ꓥꓳ꓾ ꓕꓲ ꓢꓲ ꓚ ꓠꓽ ꓔ ꓢꓴ ꓔꓯ ꓟꓲ ꓓꓳꓽ ꓖꓶ ꓥꓳ꓾ ꓜꓳꓽ ꓡ ꓥꓳ꓾ ꓙꓲ ꓡ ꓥꓳ꓾ ꓪꓴꓽ ꓡ ꓟꓴ ꓡ ꓓꓴ ꓫꓸ ꓕꓱ ꓬꓲ-ꓩꓴ-ꓢꓳ ꓕꓳ ꓶ ꓡꓲ ꓕꓲ ꓗꓪ ꓖꓳ ꓡꓱ ꓐꓳ ꓔ꓿ ꓪꓴꓸ ꓕꓽ ꓠꓴ ꓓꓵꓽ ꓙ ꓠꓬꓲ ꓠꓴ ꓟꓽ ꓑ ꓙꓽ ꓕꓽ ꓠꓴ ꓠꓲꓹ ꓟ ꓡꓶꓸˍ ꓐꓰ ꓓꓵꓽ ꓙ ꓥ ꓖꓹ ꓓꓰꓽ ꓡꓶꓸ ꓦꓴ ꓫꓵꓽ ꓥꓳ꓿ ꓪꓴꓸ ꓡꓰ ꓡꓶꓸ ꓠꓹ ꓟ ꓕꓱ ꓟ ꓠꓽ ꓡꓶꓸ ꓟꓽ ꓓꓳ ꓡ ꓟ ꓠꓴ ꓓꓴ ꓦ ꓟꓽ ꓥ ꓟꓽ ꓥ ꓢꓪꓸ ꓡꓰ ꓖꓰ ꓡ ꓪꓴꓸ ꓟ ꓪꓴꓸ ꓔ ꓟ ꓑꓶꓸ ꓓꓴ ꓠꓴ ꓥ ꓟꓲ ꓢꓯꓼ ꓕꓵꓼ ꓪꓴ-ꓢ ꓟꓲ ꓠꓴ ꓔꓯ ꓬꓲ ꓙ ꓡ꓿ ꓠꓴ ꓗꓷ ꓚꓬꓹ ꓡꓰ ꓟꓽ ꓚ ꓡꓯꓼ ꓓꓵꓽ ꓤ ꓫꓸ ꓢꓲ ꓠꓲ ꓪꓴ-ꓢ ꓠꓲ ꓬꓰ ꓡ ꓥꓳ꓾ ꓮꓸ ꓫꓵ ꓖꓶ ꓪꓴ-ꓢ ꓠꓲ ꓬꓰ ꓡ ꓥꓳ꓿ ꓮ ꓔꓳ ꓐꓯ ꓗꓹ ꓠꓬ ꓥꓪ ꓮꓸ ꓫꓵ ꓟꓽ ꓬꓰ ꓡ꓿ ꓣꓳ ꓡꓰ ꓟꓽ ꓬꓰ ꓬꓲ ꓡꓰ ꓟꓽ ꓬꓰ ꓡ꓿ ꓣꓳ ꓦ ꓡꓱ ꓔꓬ ꓟ ꓣꓳ ꓪꓴ-ꓢ ꓠꓽ ꓕꓲ ꓛꓳꓺꓼ ꓬꓰ ꓡꓯ ꓢꓴ ꓐꓱ ꓫꓵꓽ ꓥ꓿ ꓮꓸ ꓫꓵ ꓟꓲꓽ ꓬꓰ ꓥ ꓟꓲ ꓠꓴ ꓖꓶ ꓡꓵˍ ꓥ ꓖꓶ ꓡꓵˍ ꓠꓲ ꓐꓯˍ ꓟ ꓠꓯ ꓪꓴꓸ ꓡꓱ ꓫꓵꓽ ꓬꓲ ꓟꓸ ꓟꓲ ꓙꓳˍ ꓥ꓿ ꓖꓳ ꓡꓱ ꓥ ꓟ ꓑꓶꓸ ꓓꓴ ꓕꓱ ꓡꓱ ꓫꓵꓽ ꓪꓴ-ꓢ ꓐꓯ ꓘꓶꓽ ꓑ ꓙꓽˍ ꓕꓯ ꓥ ꓡ ꓪꓴ-ꓢ ꓤ ꓠꓱ ꓓꓰ ꓬꓰ ꓠꓲꓽ ꓫꓵˍ ꓥ꓿ ꓮ ꓡꓲ ꓖꓴ ꓟꓴꓽ ꓗꓪ ꓦꓬꓼ ꓓꓰ ꓖꓰ ꓠꓲꓽ ꓫꓵˍ ꓥ꓿ ꓥꓪ ꓐꓱ ꓶ ꓦꓵꓻ ꓡ ꓢꓴ ꓬꓰ-ꓢꓴ ꓔ ꓔꓲ ꓔꓲ ꓠꓲ ꓟꓯꓸ ꓡꓰ ꓒ ꓟꓯꓸ ꓡꓰ ꓟ ꓡꓰ ꓐꓰ ꓮ ꓕꓯ ꓖꓶ ꓔꓬ ꓠꓲꓽ ꓫꓵˍ ꓥ꓿ ꓠꓴ ꓓꓵꓽ ꓙꓽ ꓠꓴ ꓓꓵꓽ ꓙꓽˍ ꓥꓳ ꓐꓯ ꓥꓳ ꓐꓯ ꓠꓬ ꓣꓳ ꓟꓽ ꓙꓲ ꓟꓽ ꓜꓳꓽ ꓟꓽ ꓫꓱꓽ ꓟ ꓠꓽ ꓠꓲ ꓪꓴꓸ ꓡꓰ ꓡꓶꓸ ꓩꓴ ꓡꓯ꓾ ꓪꓴꓸ ꓡꓰ ꓡꓶꓸ ꓩꓴ ꓡ ꓕꓽ ꓠꓽ ꓠꓲ ꓚꓵ ꓚꓵ ꓟ ꓬꓰ-ꓢꓴ ꓔꓯ ꓠꓲꓹ ꓠꓵ ꓢꓴ ꓒꓬꓱꓼ ꓡꓳ ꓥ꓿ ꓬꓳ-ꓦ 14 ꓕꓱ 15 ꓝꓲ ꓗꓪ ꓠꓴ ꓪꓽ ꓥꓪ ꓔꓯ ꓠꓲꓹ ꓠꓵ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ꓿ ꓥꓪ ꓕꓵꓼ ꓪ ꓐꓯˍ ꓟ ꓠꓬ ꓢꓲꓽ ꓫꓬ ꓕꓳ ꓶ ꓗꓪ ꓙꓳˍ ꓟ ꓡꓰ ꓐꓰ ꓠꓴ ꓬꓰˍ ꓥꓳ꓾ ꓥꓪ ꓬꓰˍ ꓥꓳ ꓐꓯˍ ꓟ ꓬꓲ ꓟꓸ ꓟꓲ ꓥꓳ꓿ ꓕꓱ ꓡꓱ ꓫꓵꓽ ꓕꓱ ꓟ ꓠꓬ ꓣꓳ ꓠꓬ ꓢꓷꓸˍ ꓟꓲ ꓡꓯꓼ ꓫꓵ ꓢꓷꓸ ꓡꓯꓼ ꓫꓵ ꓛꓳ ꓙꓰˍ ꓟ ꓡ ꓞꓳ ꓐꓴ ꓥ ꓡꓳ꓿ ꓖꓳ ꓡꓱ ꓥ ꓟꓲ ꓮ ꓡꓲ ꓥ ꓟꓲ ꓟꓴꓽ ꓖꓪ ꓖꓪ ꓒ ꓠꓲꓹ ꓖꓪ ꓓꓴ ꓟ ꓮꓽ ꓠꓲꓹ ꓡꓲ ꓞꓲ ꓘꓪ ꓞꓲ ꓠꓲꓹ ꓡꓲ ꓞꓲ ꓘꓪ ꓮ ꓠꓹ ꓪꓴꓸ ꓚꓱꓹ ꓠꓽ ꓥ ꓓꓰꓽ ꓗꓹ ꓛꓲ ꓟ ꓠꓴ ꓪꓽ ꓙꓳ꓿ ꓖꓳ ꓡꓱ ꓔꓲ ꓡꓲ ꓞꓲ ꓘꓪ ꓔꓲ ꓡꓲ ꓞꓲ ꓘꓪ ꓔꓲ ꓔ ꓠꓬꓹ ꓥꓳ ꓐꓯ ꓥꓳ ꓐꓯ ꓠꓲ ꓗ ꓑꓳꓸ ꓟꓽ ꓓꓯ ꓡ ꓟ ꓑꓶꓸ ꓓꓴ ꓪꓴ-ꓢ ꓗꓴꓷꓼ ꓗꓪ ꓠꓽ ꓓꓵꓽ ꓡꓰ ꓟꓽ ꓓ ꓪ꓿ ꓬꓲ ꓢꓶꓽ ꓟꓽ ꓓꓵꓽˍ ꓟ ꓡꓯꓼ ꓗꓸ ꓐꓯˍ ꓟ ꓥ꓿ ꓬꓳ-ꓦ ꓔꓳ 15 ꓕꓱ 2 ꓝꓲ ꓗꓪ ꓡꓯꓼ ꓗꓸ ꓟꓽ ꓓꓯ ꓠꓬ ꓗ ꓑꓳꓸ ꓖꓶ ꓪꓴꓽ ꓡ ꓟꓽ ꓗꓴꓸ ꓗꓪ ꓡꓰ ꓗꓶꓽ ꓓꓳꓻˍ ꓤ ꓠꓽ ꓢꓱꓽ ꓩ ꓣꓳ ꓓꓶ ꓩ ꓣꓳ ꓪꓴꓸ ꓕꓯ ꓬꓲ ꓙꓳ ꓙꓳ ꓣꓳ ꓬꓲ ꓙꓳ ꓙꓳ ꓕꓽ ꓛꓬꓼ ꓟꓵ ꓛꓳˍ ꓠꓽ ꓗꓹ ꓕꓲ ꓡꓰ ꓔ ꓟ ꓑꓶꓸ ꓓꓴ ꓥ ꓠꓴꓽ ꓞꓳ ꓟꓳꓽ ꓡꓰ ꓔ ꓢꓴ ꓪꓴꓸ ꓒꓴ ꓒꓴˍ ꓢꓴ ꓣꓳ ꓮꓽ ꓙꓵ ꓢꓴ ꓞꓳ ꓡꓯꓸ ꓗꓪ ꓚꓳ ꓞꓳ ꓟꓳꓽ ꓗꓪ ꓛꓲ ꓠꓬ ꓕꓲ ꓫꓵꓽ ꓡꓰ ꓕꓲ ꓫꓵꓽ ꓠꓬ ꓛꓳ ꓠꓹ ꓟ ꓠꓴ ꓞꓳ ꓟꓳꓽ ꓕꓲ ꓣꓳ ꓟ ꓡ ꓮꓽ ꓙꓵ ꓛꓳ ꓓꓳ ꓣꓳ ꓠꓴ ꓟꓬꓹ ꓔ ꓘꓳ ꓕꓲ ꓟ ꓟꓽ ꓥ ꓕꓲ ꓟ ꓥꓳ ꓕꓲ ꓫꓵꓽ ꓟꓽ ꓥ ꓕꓲ ꓫꓵꓽ ꓥꓳ꓿ ꓪꓴꓸ ꓖꓶ ꓪꓴ-ꓢ ꓓꓽ ꓠꓴ ꓠꓬ ꓕꓲ ꓦꓯꓼ ꓑꓶ ꓢꓯꓼ ꓛꓳ ꓐ ꓡ ꓐꓯ ꓓꓶ ꓛꓳ ꓖꓶ ꓛꓳ ꓟꓽ ꓐ ꓡ ꓠꓬꓲꓸ ꓠꓬꓲ ꓛꓳ ꓠꓬ ꓢ ꓖꓶ ꓛ ꓡꓰ ꓪꓴꓸ ꓡꓰ ꓖꓶ ꓠꓲ ꓪꓴꓸ ꓐꓯ ꓢꓲ ꓟꓽ ꓛꓳ ꓠꓬ ꓠꓴ ꓥ ꓡ ꓛꓳ ꓡ ꓔ ꓡꓯꓼ ꓫꓵ ꓡꓱꓸ ꓖꓰ ꓡꓯꓼ ꓫꓵ ꓔꓴ ꓡ ꓡꓯꓼ ꓫꓵ ꓢꓯꓼ ꓩꓴ ꓡꓯꓼ ꓫꓵ ꓔꓴ ꓡ ꓕꓱ ꓡꓰ ꓢꓶꓽ ꓟ ꓓꓱꓼ ꓡ ꓕꓽ ꓮꓽ ꓠꓲꓹ ꓕꓱ ꓞꓲ ꓠꓲꓹ ꓠꓬ 2025 ꓘꓳ ꓠꓯꓸ ꓠꓬ 2026 ꓘꓳ ꓛꓲ ꓡ ꓕꓽ ꓮꓽ ꓔ ꓮꓽ ꓠꓲꓹ ꓖꓶ ꓕꓲ ꓡꓯꓼ ꓕꓲ ꓞꓲ ꓠꓲꓹ ꓖꓶ ꓕꓲ ꓡꓯꓼ ꓕꓲ ꓕꓲ ꓟ ꓬꓲ ꓧꓶ ꓟ ꓟꓽ ꓓꓯ ꓐꓷ ꓮ ꓕꓽ ꓔꓯ ꓡꓯ ꓢꓱꓽ ꓩ ꓠꓲ ꓢꓲ ꓒꓽ ꓕꓱ ꓡꓱ ꓐꓯ ꓡ꓿ ꓖꓳ ꓡꓱ ꓥ ꓟ ꓑꓶꓸ ꓓꓴ ꓬꓲ ꓢꓶꓽ ꓡꓯꓼ ꓫꓵ ꓠꓲꓹ ꓡꓶꓸ ꓢꓶꓽ ꓡꓶꓸ ꓢꓲ ꓦ ꓗꓪ ꓪꓴꓻ ꓡ ꓟ ꓡ ꓞꓳ ꓔꓯ ꓠꓽ ꓘꓱꓻ ꓓꓴ ꓬꓰ ꓡꓰ ꓔꓳꓹ ꓖꓶ ꓢ ꓣꓳ꓿ ꓘꓱꓻ ꓠꓽ ꓮꓸ ꓫꓵ ꓘꓱꓻ ꓧꓪꓽ ꓖꓳ ꓓꓱ ꓗꓪ ꓔꓯꓹ ꓗꓷ ꓠ ꓡ ꓕꓽ ꓟꓸ ꓟꓲ ꯊꓰ ꓡꓰ ꓚ ꓐ ꓡ ꓓꓴ ꓟ ꓠꓴ ꓪꓽ ꓙꓳ꓿ ꓙꓲ ꓙꓲ ꓠ ꓠꓬꓲ ꓕꓽ ꓕꓱ ꓗꓪ ꓠꓴ ꓚ ꓡꓰ ꓐꓰ ꓠꓴ ꓚ ꓗꓴꓸ ꓚ ꓠꓸ ꓚ ꓟꓽ ꓠ ꓟ ꓬꓲ ꓢꓶꓽ ꓟ ꓓꓱꓼ ꓠꓸ ꓓꓱꓼ ꓟꓽ ꓠ ꓟ ꓙꓲˍ ꓟ ꓟꓲꓽ ꓟ ꓬꓰ ꓠꓸ ꓠꓴ ꓛꓲ ꓔꓱꓹ ꓡꓰ ꓫꓵꓹ ꓟꓽ ꓙꓳ ꓠꓴ ꓠꓬꓲꓸ ꓟꓲ ꓜꓽ ꓓꓴ ꓟꓽ ꓙꓳ ꓬꓲ ꓢꓶꓽ ꓟ ꓓꓱꓼ ꓠꓸ ꓡꓯꓼ ꓫꓴ ꓟ ꓧꓪ ꓠꓸ ꓧꓪ ꓟꓽ ꓠ ꓡꓯꓼ ꓗꓷ ꓣꓳ ꓖꓶ ꓙꓳˍ ꓕꓽ ꓢꓲ ꓢꓴ ꓔꓯ ꓖꓶ ꓡꓯꓼ ꓫꓴ ꓖꓶ ꓧꓪ ꓠꓸ ꓪꓴꓽ ꓔꓯ ꓪꓴꓸ ꓡꓰ ꓠꓲ ꓬꓲ ꓢꓶꓽ ꓓꓱꓼˍ ꓟ ꓡꓯꓼ ꓗꓹ ꓔꓯ ꓠꓬ ꓫꓬꓹ ꓔꓳꓹ ꓫꓬꓹ ꓡꓲ ꓖꓶ ꓢꓲ ꓬꓲ ꓢꓶꓽ ꓟꓬꓽ ꓠꓬꓲ ꓓꓱꓼ ꓡ ꓝꓲˍ ꓥꓳ ꓐꓯˍ ꓟ ꓠꓬ ꓠꓴ ꓣꓱꓽ ꓛꓬ ꓟ ꓠꓴ ꓐꓱ ꓶ ꓟꓲꓽ ꓬꓲꓻ ꓐ ꓡ ꓠꓹ ꓟ ꓦ ꓗꓪ ꓪꓴꓽ ꓡ ꓠꓹ ꓟ ꓪꓴ-ꓢ ꓡꓰ ꓢꓯꓼ ꓪꓽ ꓧꓳꓽ ꓖꓶˍ ꓥꓳ꓾ ꓶꓼ ꓤ ꓫꓱꓹ ꓤ ꓧꓳꓽ ꓖꓶˍ ꓥꓳ ꓐꓯˍ ꓟ ꓬꓲ ꓟꓸ ꓟꓲꓽ ꓟꓲ ꓕꓱ ꓞꓹ ꓡꓳ꓿ ꓮꓳ ꓟ ꓠꓽ ꓠꓲꓹ ꓗꓪ ꓛꓬ ꓢꓲ ꓮ ꓟꓶ ꓥꓪ ꓘꓶꓻ ꓕꓲ ꓘꓶ ꓒꓬꓱꓼ ꓡ ꓔꓬ ꓟ ꓫꓵꓽ ꓪꓴꓻ ꓔꓯ ꓜꓯꓻ ꓠꓬꓲ ꓢꓴ ꓟ-ꓕꓲ 2 ꓕꓱ 1 ꓝꓲꓸ 2 ꓝꓲ ꓠꓯꓸꓼ ꓗꓪ ꓡꓳꓸ ꓠꓬ ꓕꓯ ꓬꓰ-ꓢꓴ ꓦꓵꓻ ꓡ ꓟ ꓟꓲꓸ ꓕꓯ ꓗꓪ ꓠꓬꓲꓽ ꓘꓳꓼ ꓖꓼ ꓡꓯꓼ ꓖꓼ ꓙꓲ ꓗꓪ ꓣꓳ ꓖꓶ ꓢꓲ ꓠꓲꓹ ꓙꓳ ꓒ ꓐꓴ ꓠꓲ ꓖꓶ ꓕꓳ ꓕꓳ ꓕꓲ ꓕꓲ ꓟꓽ ꓐꓳ ꓥꓳ ꓬꓰ ꓔꓶ ꓠꓽ ꓕꓱ ꓡꓱ ꓠꓴ ꓠꓽ ꓐꓯ ꓟꓽ ꓓ꓿ ꓖꓳ ꓡꓱ ꓥ ꓟꓲ ꓟꓶ ꓫꓵ ꓡꓰ ꓟ ꓩꓴ ꓡꓰ ꓠꓲ ꓢꓪꓸ ꓓ ꓟ ꓔꓯ ꓢꓪꓸ ꓓ ꓠꓬꓲꓽ ꓘꓳꓼ ꓕꓱ ꓡꓱ ꓢꓪꓸ ꓩꓴ ꓡ ꓪ꓿ ꓮ ꓠꓯ ꓢꓷꓸ ꓠꓲꓹ ꓙꓳ ꓒ ꓐꓴ ꓕꓱ ꓡꓱ ꓟ ꓔꓯ ꓜꓯꓻ ꓠꓬꓲ ꓔꓬ ꓗꓴ ꓤ ꓟ ꓐꓶꓽ ꓓꓳ ꓔꓯ ꓛꓬ ꓓꓳ ꓡ ꓪ꓿ ꓮ ꓡꓲ ꓓꓳ ꓡ ꓡ ꓬꓲ ꓡꓯꓸ ꓢꓯꓼ ꓟ ꓮ ꓡꓲ ꓫꓵꓻ ꓡꓯꓸ ꓖꓬ ꓡ꓾ ꓔ ꓔ ꓔꓯ ꓢ ꓡꓰ ꓓꓯ ꓡ꓾ ꓪꓴꓸ ꓔꓲ ꓔꓯ ꓢ ꓡꓰ ꓬꓰ ꓡ ꓐꓯˍ ꓟ ꓬꓲ ꓪꓽ ꓪꓴꓸ ꓡꓰ ꓗꓴ ꓤ ꓔꓯ ꓢꓷꓸ ꓢꓪꓸ ꓗꓴꓸ ꓢꓴ ꓥꓳ ꓫꓬꓼ ꓠꓬ ꓕꓲ ꓡꓲ ꓕꓲ ꓡꓲ ꓚꓴꓽ ꓙꓳ ꓢꓪꓸ ꓢꓴ ꓠꓲ ꓮ ꓡꓲ ꓢꓪꓸ ꓟ ꓢꓪꓸ ꓕꓲ ꓡꓲꓳ ꓐꓯ ꓓꓽ ꓢꓲ ꓠꓲ ꓗꓴ ꓤ ꓗꓸ ꓠꓯꓸ ꓖꓼ ꓡ ꓓꓴ ꓟ ꓥꓳ꓿ ꓕꓱ ꓟ ꓠꓬ ꓒꓬꓱꓼ ꓡ ꓔꓬ ꓟ ꓫꓵꓽ ꓪꓴ ꓗꓴ ꓤ ꓕꓱ ꓟ ꓔꓳ ꓔꓳ ꓚꓳ ꓫꓵꓽ ꓥ ꓫꓵꓽ ꓘꓶꓸ ꓟꓽ ꓣꓳ ꓚꓵ ꓐꓯ꓿ ꓮ ꓠꓽ ꓗꓴ ꓤ ꓕꓱ ꓢꓶꓽ ꓟ ꓔꓯ ꓮꓽ ꓟ ꓔ ꓟ ꓠꓬꓲ ꓟꓲ ꓬꓰ ꓕꓱ ꓗꓪ ꓟꓽ ꓙꓰ ꓠꓽ ꓠꓲ ꓣꓳ ꓠꓲ ꓔꓬ ꓟꓽ ꓙꓵ ꓫꓵꓽ ꓥ ꓪ ꓐꓯ ꓢꓲ ꓠꓲ ꓟꓴꓽ ꓗꓪ ꓟꓲ ꓠꓯ ꓚꓰꓼ ꓢꓴ ꓕꓲ ꓣꓳ ꓟ ꓞꓳ ꓤ ꓒꓬꓱꓼ ꓡꓳ ꓫꓵꓽ ꓥ ꓐꓯ ꓠꓴ ꓟ ꓕꓱ ꓡꓱ ꓢꓪꓸ ꓟꓶ ꓡꓰ ꓕꓯ ꓬꓲ ꓪꓽ ꓖꓶ ꓠꓬꓲ ꓟꓽ ꓠꓽ ꓟꓽ ꓥ꓿ ꓖꓳ ꓡꓱ ꓠꓲ ꓒꓬꓱꓼ ꓡ ꓔꓬ ꓟ ꓫꓵꓽ ꓪꓴ ꓔꓯ ꓢꓪꓸ ꓗꓴꓸ ꓢꓴ ꓣꓳ ꓬꓰ ꓠ ꓔ꓿ ꓠꓬꓲꓸ ꓟꓲ ꓬꓰ-ꓢꓴ ꓡꓰ ꓡꓳꓹ ꓬꓰ ꓟ ꓦꓬꓼ ꓠꓬꓲ ꓗꓪ ꓠꓬ ꓥꓪ ꓝꓮꓲ ꓕꓲ ꓧꓪꓹ ꓡ ꓟ ꓦꓬꓼ ꓠꓬꓲ ꓗꓪ ꓠꓬ ꓕꓱ ꓡꓱ ꓗꓷ ꓡ ꓥꓳ꓾ ꓖꓳ ꓡꓱ ꓗꓷ ꓡ ꓥꓳ ꓐꓯˍ ꓟ ꓮꓸ ꓫꓵ ꓠꓹ ꓫꓵ ꓮꓽ ꓘꓶꓸ ꓐꓳ ꓔ ꓥ꓿ ꓶꓼ ꓓꓳ ꓫꓱꓹ ꓓꓳ ꓡꓲ ꓑꓶ ꓠꓯꓸꓼ ꓗꓪ ꓬꓰ-ꓢꓴ ꓡꓰ ꓟꓶꓽ ꓟꓶꓽ ꓙꓳ ꓛꓲ ꓡ ꓕꓽ ꓡꓯꓼ ꓐꓳ ꓔꓶꓸ ꓓꓴ ꓗꓪ ꓟꓽ ꓫꓵꓽ ꓓꓴ ꓬꓰ ꓕꓽ ꓡꓽ ꓞꓳ ꓐꓰ ꓡꓻ ꓟ ꓦꓬꓼ ꓠꓬꓲ ꓕꓲ ꓗ ꓡ ꓥꓳ꓿ ꓞꓳ ꓫꓵꓽ ꓞꓳ ꓫꓵꓽ ꓒꓳꓹ ꓡꓯꓽ ꓘꓳ ꓥꓳ꓾ ꓗꓴꓷꓼ ꓛꓲ ꓗꓴꓷꓼ ꓓꓶꓽ ꓡꓯꓽ ꓘꓳ ꓥꓳ꓿ ꓮꓸ ꓫꓵ ꓮꓸ ꓫꓵ ꓮꓸ ꓫꓵ ꓐꓯ ꓪ ꓓꓶꓽ ꓪ ꓓꓶꓽ ꓮ ꓟꓶ ꓙꓳ ꓙꓳ ꓣꓳ ꓟꓵꓽ ꓗꓪ ꓛꓲ ꓙꓳ ꓮ ꓡꓰ ꓮ ꓡꓲ ꓗꓹ ꓟ ꓑꓶꓸ ꓓꓴ ꓔꓯꓹ ꓔꓯꓹ ꓗꓸ ꓠꓬ ꓐꓯ ꓠꓬ ꓤ ꓟꓶ ꓡꓯꓸ ꓢꓴ ꓠꓯꓸꓼ ꓗꓪ ꓥꓪꓽ ꓣꓳ ꓟ ꓠꓬ ꓔꓯꓹ ꓔꓯꓹ ꓔ ꓥꓳ ꓡꓰ ꓥ꓿ ꓮꓸ ꓫꓵ ꓓꓴ ꓖꓶ ꓓꓯꓹ ꓒꓬꓱ ꓫꓬ꓾ ꓮꓸ ꓫꓵ ꓓꓴ ꓖꓶ ꓓꓯꓹ ꓙꓳ ꓙꓳ ꓢꓴ ꓡꓳ ꓐꓶꓽ ꓓꓰ ꓛꓲ ꓛꓲ ꓩ ꓧꓳ ꓠꓬ ꓮꓸ ꓫꓵ ꓫꓵ ꓟꓽ ꓧꓳ ꓡꓯꓽ ꓘꓳ ꓐꓳ ꓔꓳ ꓡꓯꓽ ꓘꓳ ꓟ ꓔꓳ ꓪꓴ-ꓢ ꓕꓳ ꓶ ꓗꓪ ꓡꓰ ꓐꓯ ꓬꓰ-ꓢꓴ ꓠꓲꓹ ꓡꓰ ꓡꓰ ꓟꓸ ꓦ ꓣꓳ ꓠꓽ ꓕꓲ ꓧꓪꓹ ꓓꓵꓽ ꓙ ꓕꓽ ꓞꓳ ꓤ ꓕꓶ ꓟꓽ ꓧꓳꓹ ꓟꓽ ꓪꓽ ꓡꓯꓽ ꓘꓳ ꓟꓸ ꓒ ꓕꓶ ꓐꓯ ꓔꓳꓹ ꓡꓯꓽ ꓘꓳ ꓠꓲ ꓔ ꓕꓽ ꓕꓲ ꓔ ꓮꓽ ꓔꓳ ꓐꓯ ꓗꓽ ꓔꓳ ꓫꓬ ꓠꓴ ꓓꓵꓽ ꓙ ꓡ꓿ ꓡꓳꓹ ꓬꓰ ꓟ ꓦꓬꓼ ꓠꓬꓲ ꓗꓪ ꓠꓬ ꓕꓱ ꓡꓱ ꓓꓵꓽ ꓫꓵ ꓠꓴ ꓥ ꓟꓽ ꓪꓽ ꓟ ꓬꓲ ꓫꓵꓹ ꓙꓵꓽ ꓟ ꓓꓳ ꓡ ꓥꓳ ꓐꓱ ꓡꓰ ꓗ ꓪꓴꓸ ꓕꓽ ꓣꓳ ꓦ ꓡꓱ ꓢꓴ ꓐꓴ ꓪꓴ-ꓢ ꓤ ꓠꓱ ꓠꓽ ꓮ ꓡꓲ ꓬꓰ ꓠ ꓔ ꓮ ꓐꓶ ꓢꓲ ꓒꓽ ꓬꓰ-ꓢꓴ ꓔꓯ ꓟꓳꓻ ꓧꓳ ꓡ ꓕꓽ ꓮꓸ ꓫꓵ ꓔꓯꓹ ꓔ ꓜꓳꓽ ꓟꓲ ꓥ ꓠꓴꓽ ꓖꓶ ꓮ ꓟꓶ ꓕꓲ ꓗꓪ ꓕꓲ ꓖ ꓖꓰ ꓓꓴ ꓬꓰ ꓪ꓿ ꓕꓲ ꓖ ꓖꓰ ꓓꓴ ꓬꓰ ꓕꓽ ꓶꓻ ꓤ ꓶꓻ ꓟꓬꓹ ꓔꓯꓸ ꓔꓯꓸ ꓤ ꓥ ꓟꓳꓻ ꓡ ꓕꓽ ꓛꓲ ꓠꓬ ꓕ ꓞꓲꓽ ꓟ ꓠꓯ ꓕꓲ ꓫꓵꓽ ꓫꓵꓽ ꓤ ꓔꓯꓸ ꓔꓯꓸ ꓙꓽ ꓖꓶ ꓡꓰ ꓥ ꓥ꓿ ꓖꓬ ꓟꓲ ꓠꓯ ꓡꓳꓹ ꓬꓰ ꓟ ꓦꓬꓼ ꓠꓬꓲ ꓬꓰ-ꓢꓴ ꓝꓮꓲ ꓕꓲ ꓧꓪ ꓣꓳ ꓡ ꓟ ꓦꓬꓼ ꓠꓬꓲ ꓠꓶꓽ ꓡ ꓠꓶꓽ ꓡ ꓔ ꓕꓽ ꓔꓯꓹ ꓔꓯꓹ ꓐꓯ ꓠꓲ ꓔꓯꓹ ꓔꓯꓹ ꓗꓷ ꓗꓷ ꓐꓯ ꓠꓲ ꓡꓯꓼ ꓓꓵ ꓤ ꓫꓸ ꓠꓬꓲ ꓔꓬ ꓗꓸ ꓠꓬ ꓢ ꓐꓯ ꓠꓴ ꓢꓲ ꓒꓽ ꓐꓱ ꓶ ꓫꓵꓽ ꓠꓬꓲ ꓗꓪ ꓛꓲ ꓤ ꓬꓲ ꓖꓳ ꓡꓱ ꓥꓪ ꓙꓰ ꓠ ꓗꓹ ꓡ ꓔꓯꓹ ꓦ ꓓꓴ ꓡꓯꓼ ꓫꓴ ꓟꓽ ꓙꓳ꓿ ꓛꓲ ꓠꓬꓲ ꓤ ꓚꓬꓹ ꓟꓲ ꓛꓲ ꓠꓬꓲ ꓡꓰ ꓔꓲ ꓢꓲꓽ ꓢꓲ ꓗ ꓡ ꓟꓽ ꓢꓲ ꓟ ꓪꓴꓸ ꓡꓰ ꓪꓴꓸ ꓡꓰ ꓫꓵꓽ ꓗꓪ ꓟꓲ ꓣꓳ ꓔꓯ ꓕꓲ ꓠꓽ ꓔ ꓡꓰ ꓥ ꓮ ꓠꓯ ꓐꓯ ꓓꓴ ꓟ ꓣꓳ ꓥ ꓟꓲ ꓪꓴꓸ ꓠꓶꓸ ꓟ ꓠꓽ ꓠꓲ ꓞꓲ ꓗꓴ ꓦ ꓗꓴ ꓚꓳ ꓠꓽ ꓔ ꓥ꓿ ꓪꓴ-ꓢ ꓤ ꓠꓱ ꓠꓽ ꓕꓲ ꓟ ꓐꓯ ꓕꓽ ꓞꓲ ꓗꓴ ꓦ ꓗꓴ ꓚꓳ ꓥ꓿ ꓪꓽ ꓘꓴ ꓬꓰ ꓔꓲ ꓓꓴ ꓟ ꓔꓲ ꓡꓯ ꓐꓯ ꓕꓽ ꓠꓴ ꓙꓳ ꓑ ꓫꓬꓼ ꓔꓲ ꓐꓯ ꓔꓲ ꓐꓯ ꓦꓯꓸ ꓘꓶꓽ ꓠꓴ ꓮ ꓡꓲ ꓢꓲ ꓟꓳꓻ ꓓꓳ ꓒꓵꓽ ꓟ ꓗꓪ ꓗꓪ ꓐꓶꓽ ꓢꓲ ꓬꓲꓼ ꓙꓰ꓿ ꓕꓱ ꓡꓱ ꓫꓵꓽ ꓫꓵꓽ ꓟꓲ ꓝꓲꓸ ꓡꓬ ꓚꓵꓽ ꓟ ꓖꓶ ꓠꓲ ꓪꓴ-ꓢ ꓤ ꓠꓱ ꓠꓽ ꓙꓽ ꓖꓶ ꓠ ꓔ ꓠꓯ ꓪꓴ-ꓢ ꓮꓸ ꓫꓵˍ ꓟꓲ ꓢꓷꓸ ꓪꓴ ꓝꓮꓲ ꓥꓪ ꓥ ꓟꓲ ꓙꓵꓽ ꓙꓵꓽ ꓬꓰ ꓢꓲ ꓠꓲ ꓖꓪ ꓬꓲ ꓡꓲ ꓐꓲ ꓫꓬꓼ ꓠꓲ ꓐꓯ ꓢꓲ ꓕꓵꓼ ꓕꓵꓼ ꓕꓲ ꓚꓱꓹ ꓔꓯ ꓡꓱꓼ ꓙꓳ ꓓꓴ ꓖꓶ ꓟꓽ ꓥ ꓟꓽ ꓥ ꓪꓴꓸ ꓟꓽ ꓞꓳ ꓟꓶ ꓗ ꓡ ꓞꓳ ꓙꓲꓽ ꓮ ꓡꓲ ꓥ ꓟꓲ ꓙꓽ ꓗꓴꓸ ꓠꓲꓹ ꓙꓳ ꓐꓯˍ ꓟ ꓠꓽ ꓠꓲ ꓪꓴ-ꓢ ꓟꓲꓽ ꓗꓪˍ ꓟꓲ ꓢꓳ ꓢꓯꓼ ꓕꓵꓼ ꓠ ꓔ ꓪꓴ-ꓢ ꓟꓲꓽ ꓗꓪ ꓙꓰ ꓩꓴ ꓡꓯ ꓐꓯ ꓢꓲ ꓠꓲ ꓖꓪ ꓠꓴ ꓙꓳˍ ꓟ ꓮꓽ ꓙꓵ ꓪꓴ-ꓢ ꓔꓯ ꓔꓲ ꓖꓶˍ ꓐꓯ ꓢꓲ ꓔꓲ ꓠꓬꓲ ꓟꓽ ꓠꓴ ꓤ ꓠꓴ ꓔꓯ ꓦꓰꓽ ꓟ ꓪ ꓫꓵꓽ ꓗꓷ ꓓꓴ ꓙꓳˍ ꓡ꓿ ꓮꓸ ꓔꓳꓸ ꓒꓵꓽˍ ꓫꓵꓽ ꓐꓷˍ ꓡ꓾ ꓦꓰꓽ ꓥꓪ ꓒꓵꓽˍ ꓫꓵꓽ ꓙꓳˍ ꓡ꓿ ꓕꓲ ꓡꓰ ꓡꓺꓳ ꓤ ꓠꓯ ꓙꓽ ꓗꓴꓸ ꓠꓲꓹ ꓙꓳˍ ꓟ ꓟꓯꓸ ꓡꓰˍ ꓟ ꓢꓷꓸ ꓠꓲꓹ ꓙꓳˍ ꓟ ꓕꓲˍ ꓟ ꓪꓴ-ꓢ ꓤ ꓠꓱ ꓬꓰ ꓠꓹ ꓟ ꓠꓬ ꓮꓽ ꓘꓶꓹ ꓣꓳ ꓚꓲ ꓥ꓿ ꓖꓳ ꓡꓱ ꓠꓬꓲ ꓒꓬꓱꓼ ꓡ ꓔꓬ ꓟ ꓫꓵꓽ ꓪꓴ ꓪꓴ-ꓢ ꓐꓯ ꓘꓶꓽ ꓗꓪ ꓕꓱ ꓡꓱ ꓐꓯˍ ꓥ꓿ ꓕꓱ ꓡꓱ ꓔ ꓕꓽ ꓕꓲ ꓝꓲꓸ ꓟ ꓐꓲ ꓡꓳꓹ ꓫꓬꓼ ꓐꓷ ꓪꓴꓸ ꓕꓽ ꓣꓳꓽ ꓠꓽ ꓠꓲ ꓧꓪꓸ ꓛꓲꓽ ꓠ ꓔ ꓐꓷ ꓙꓽ ꓖꓶ ꓠ ꓔ ꓐꓷ ꓐꓯˍ ꓟ ꓔꓯ ꓡꓲꓽ ꓣꓳꓽ ꓥ ꓟꓲ ꓢꓷꓸ ꓠꓲꓹ ꓙꓳ ꓒ ꓐꓴˍ ꓡꓰ ꓙꓽ ꓗꓴꓸ ꓠꓲꓹ ꓙꓳ ꓙꓳˍ ꓟꓲꓽ ꓬꓰ ꓙꓰ ꓡꓯ꓿ ꓛꓳ ꓟ ꓕꓲ ꓟ ꓠꓲꓹ ꓟ ꓫꓸ ꓢꓴ ꓕꓲ ꓩꓴꓸ ꓙꓳˍ꓿ ꓢꓴ ꓠꓽ ꓗꓹ ꓛꓲ ꓠꓲꓹ ꓡꓰ ꓫꓵꓽˍ ꓟ ꓗꓪ ꓠꓲꓹ ꓟ ꓫꓸ ꓗꓽ ꓠꓴ ꓟ ꓔꓳ ꓟꓽ ꓥ ꓙꓳ ꓙꓳˍ꓿ ꓟ-ꓕꓲ 2 ꓕꓱ 3 ꓝꓲꓸ ꓗꓪ ꓙꓱ-ꓣꓴ-ꓢ-ꓡꓱ ꓗꓪ ꓟ ཚོ ꓪꓴꓽ ཚོ ꓟ ꓐꓴ ꓩꓴ-ꓡꓲ ꓪ ꓔꓲ ꓐꓴ ꓮꓸ ꓘꓶꓸ ꓠꓲꓹ ꓟ ꓫꓸ꓿ ꓢꓴ ꓠꓽ ꓗꓹ ꓛꓲ ꓠꓬꓲ ꓐꓶꓽ ꓓꓳ ꓟꓵꓽ ꓗꓪ ꓚꓳꓸ ꓠꓲꓹ ꓠꓲ ꓒꓵꓽ ꓶ ꓔꓯꓹ ꓢꓲ ꓠꓲ ꓗꓹ ꓛꓲ ꓫꓵꓻ ꓐꓰ ꓪꓴꓸ ꓓꓵ ꓕꓵꓼ ꓢꓲ ꓘꓳ ꓣꓴˍ ꓐꓰ ꓔꓶꓽ ꓙꓳˍ ꓟ ꓠꓽ ꓠꓲꓹ ꓗꓹ ꓟꓽ ꓥ ꓟꓽ ꓥ ꓢꓲꓽ ꓢꓲ ꓠꓲ ꓕꓵꓼ ꓤ ꓕꓵꓼ ꓠꓲꓹ ꓟ ꓫꓸ꓿ ꓗꓷ ꓠꓴ ꓠꓲꓹ ꓟ ꓫꓸ ꓟꓵ ꓐꓱ-ꓡꓱ ꓦꓱꓽ ꓗꓪ ꓖꓰ ꓠꓬꓲ ꓠꓯꓸ ꓗꓷ ꓐꓱ-ꓡꓱ ꓦꓱꓽ ꓗꓪ ꓣꓳ ꓖꓴ ꓟꓵꓽ ꓙꓱꓽ ꓚꓱꓹ ꓠꓯꓸ ꓠꓬꓲ ꓶꓻ ꓗꓷ ꓕꓲ ꓟꓳꓼ ꓡꓳ ꓙ ꓖꓴ ꓗ ꓡꓰ ꓖꓶ ꓙꓲˍ ꓔꓯ ꓥꓳ ꓡꓯꓼ ꓙꓳ꓿ ꓪꓴꓸ ꓡꓰ ꓟ ꓢꓴ ꓠꓽ ꓙꓳ ꓖꓳ ꓶ ꓙꓳ ꓢꓯꓼ ꓩꓴ ꓩꓴ ꓡ ꓓꓴ ꓟ ꓠꓴ ꓪꓴꓽ ꓧꓶ ꓪꓴꓽ ꓡꓰ ꓢꓯꓼ ꓩꓴ ꓩꓴ ꓡ ꓓꓴ ꓟ ꓕꓲ ꓠꓬ ꓟꓶ ꓟ ꓠꓬꓲꓽ ꓖ ꓟ ꓖꓶ ꓖ ꓟꓽ ꓐ ꓡ꓿ ꓠꓲꓹ ꓟ ꓫꓸ ꓗꓹ ꓠꓬ ꓠꓲꓹ ꓢꓲꓼ ꓗꓹ ꓠꓬ ꓮ ꓡꓲ ꓮ ꓡꓲ ꓐꓯ ꓠꓲ ꓟ ꓩꓴ-ꓡꓲ ꓠꓲ ꓮꓽ ꓧꓪꓸ ꓠꓲ ꓬꓲ ꓖꓳ ꓡꓱ ꓠꓴ ꓪꓽ ꓜꓴ ꓪꓴꓸ ꓓꓵ ꓕꓱ ꓥ ꓔꓯ ꓔꓲ ꓡꓽ ꓡ ꓢꓲ ꓐꓯ ꓟꓸ ꓡꓯ꓿ ꓑ ꓥ ꓟ ꓐꓯ ꓙꓵꓽ ꓠꓬꓲꓸ ꓕꓲ ꓗꓪ ꓠꓲꓸ ꓐꓯ ꓕꓲ ꓪꓴ ꓬꓴ-ꓓ ꓡ ꓞꓳ ꓪ ꓔꓲ ꓟ ꓠꓬꓲ ꓠꓸ ꓡ ꓛꓲ ꓶꓻ ꓠꓲ ꓬꓲ ꓠꓬꓹ ꓖꓴ ꓟ ꓗꓪ ꓬꓲ ꓙꓵꓽ ꓪ ꓟ ꓗꓪ ꓮ ꓡꓲ ꓡꓲ ꓔꓴ ꓟꓽ ꓐ ꓡ ꓪꓳ ꓫꓵꓽ ꓠꓲꓹ ꓟ ꓫꓸ ꓢꓴ ꓕꓱ ꓡꓱ ꓙꓳˍ ꓐꓷ꓿ ꓮ ꓠꓯ ꓥ ꓠꓴꓽ ꓮ ꓑ ꓪꓴꓻ ꓦꓬꓼ ꓠꓬꓲ ꓗꓪ ꓠꓽ ꓥꓳ ꓒ ꓐꓯˍ ꓟ ꓠꓴ ꓪꓽ ꓖꓶ ꓢꓷꓸ ꓐꓷˍ ꓥꓳ꓿ ꓥꓳ ꓒ ꓐꓯˍ ꓟ ꓠꓽ ꓠꓴ ꓠꓽ ꓮꓸ ꓓꓲꓽ ꓪꓽ ꓠꓬꓲ ꓫꓬ ꓟ ꓬꓲ ꓠꓸ ꓑꓳ ꓪ ꓕꓲ ꓐꓽ ꓕꓲ ꓕꓲ ꓔꓺꓳ ꓫꓵꓽ ꓙꓳ ꓠꓬ ꓢꓶꓽ ꓟ ꓕꓲ ꓢꓶꓽ ꓙꓳ ꓫꓵꓽ ꓙꓳ ꓮꓳ ꓟ ꓑ ꓓꓳ ꓡ ꓥꓳ ꓐ ꓠꓽ ꓠꓴ ꓠꓽ ꓜꓽ ꓓꓳ ꓡꓰ ꓐꓯ ꓠꓬ ꓜꓽ ꓓꓳ ꓡ꓾ ꓮꓸ ꓫꓵ ꓓꓳ ꓡꓰ ꓐꓯ ꓠꓬ ꓮꓸ ꓫꓵ ꓓꓳ ꓡ ꓬꓲ ꓫꓵꓽ ꓟ ꓠꓯ ꓮ ꓕꓽ ꓟ ꓕꓲ ꓚꓵ ꓡ ꓬꓲ ꓔꓯ ꓗꓶꓸ ꓝꓲ ꓓꓴ ꓕꓽ ꓔꓬ ꓓꓴ ꓟ ꓪꓽ ꓠꓬꓲ ꓒ ꓟ ꓠꓯ ꓥꓳ ꓒ ꓐꓯˍ ꓟ ꓡꓲ ꓢꓴ ꓥꓪ ꓙꓳ ꓥꓳ ꓒ ꓐꓯˍ ꓟ ꓪꓽ ꓠꓬꓲ ꓒ ꓥꓳ ꓡꓯ꓿ ꓓꓻ ꓒ ꓣꓳ ꓔꓯ ꓔ ꓙ ꓢꓴ ꓪꓽ ꓠꓬꓲ ꓒ ꓡꓲ ꓢꓴ ꓗꓳꓸ ꓡꓳ ꓗꓪ ꓧꓶꓸ ꓕꓯ ꓟ ꓦꓬꓼ ꓠꓬꓲ ꓗꓪ ꓠꓯ ꓞꓲ ꓟꓽ ꓙꓳˍ ꓕꓽ ꓮꓽ ꓘꓶꓹ ꓓꓳ ꓥ꓿ ꓮꓽ ꓘꓶꓹ ꓓꓳˍ ꓟ ꓑꓶꓸ ꓓꓴ ꓚꓬ ꓚꓬꓴ ꓒꓲꓽ ꓫꓴ ꓪ ꓫꓴ ꓬꓲ ꓠꓲꓹ ꓟ ꓕꓼ ꓤ ꓕꓯ ꓕꓯ ꓠꓬꓲꓽ ꓢ ꓗꓸ ꓕꓯ ꓡꓰ ꓟꓽ ꓫꓵˍ ꓐꓯˍ ꓟ ꓠꓴ ꓪꓴꓸ ꓡꓰ ꓔ ꓢꓴ ꓣꓳ ꓟ ꓡ ꓥ ꓠꓬ ꓮ ꓡꓲ ꓠꓽ ꓮ ꓡꓲ ꓔꓳꓸ ꓫꓬꓼ ꓠꓯ ꓞꓳ ꓤ ꓔꓯ ꓟꓽ ꓫꓱꓸ ꓔꓳꓸ ꓫꓵꓽ ꓪꓴꓸ ꓡꓰ ꓦꓱꓽ ꓡꓳ ꓫꓬꓼ ꓠꓯ ꓪꓴꓸ ꓡꓰ ꓓꓳ ꓡ ꓕꓽ ꓪꓴꓸ ꓡꓰ ꓪꓴꓸ ꓡꓰ ꓫꓵꓽ ꓠꓽ ꓣꓳ ꓠꓬ ꓐꓯ ꓙꓲ ꓙꓲ ꓦꓱꓽ ꓦ ꓠꓯ ꓙꓲ ꓙꓲ ꓦꓱꓽ ꓢꓲ ꓠꓬ ꓮꓽ ꓚꓵ ꓐꓰ ꓦꓱꓽ ꓪꓴꓽ ꓡ ꓚꓬ ꓐꓯ ꓣꓳ ꓔꓯ ꓬꓲ ꓙ ꓢꓴ ꓦꓱꓽ ꓪꓴꓽ ꓡ ꓢꓴ ꓧꓪꓽ ꓒꓴ ꓕꓲ ꓜꓴꓻ ꓟ ꓥ ꓠꓴꓽ ꓠꓽ ꓧꓪꓽ ꓒꓴ ꓒ ꓖꓶ ꓟꓽ ꓥꓳ ꓫꓬ ꓟꓽ ꓢꓷ ꓪꓴꓸ ꓡꓰ ꓥ ꓟꓲ ꓪꓴꓸ ꓡꓰ ꓕꓲ ꓫꓵꓽ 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 ꓗꓴ ꓔ ꓢꓴ ꓜꓴꓻ ꓟ ꓔꓯ ꓬꓲ ꓪꓽ ꓠꓽ ꓮꓽ ꓘꓶꓸ ꓦꓱꓽ ꓤ ꓐꓯˍ ꓟ ꓖꓳ ꓡꓱ ꓦꓵꓻ ꓤ ꓢꓲ ꓠꓲ ꓪꓴꓸ ꓟ ꓠꓲ ꓢꓷꓸ ꓠꓲꓽ ꓟ ꓟ ꓢꓲ ꓠꓲ ꓕꓲ ꓡꓲ ꓕꓲ ꓡꓲ ꓬꓰ ꓐꓯ ꓠꓴ ꓟ ꓙꓽ ꓪꓴꓸ ꓠꓶꓸ ꓙꓳ ꓡ ꓓꓴ ꓟ ꓕꓲ ꓫꓵꓽ ꓟ ꓪꓴꓸ ꓡꓰ ꓬꓰ ꓪꓰ꓿ ꓬꓲ ꓚꓳ ꓓꓰ ꓗꓪ ꓕꓲ ꓟ ꓙꓳ ꓧꓹ ꓧꓲ ꓐꓯ ꓢꓴ ꓟ ꓧꓹ ꓧꓲ ꓐꓯ ꓢꓴ ꓟ ꓠꓽ ꓠꓴ ꓬꓲ ꓚꓳ ꓓꓰ ꓣꓳ ꓓ ꓔꓶꓽ ꓐꓯ ꓠꓴ ꓗꓪ ꓟꓶ ꓡ ꓫꓵꓸ ꓓꓰ ꓐꓶꓽ ꓘꓶꓽ ꓙꓲ ꓟ ꓔꓯ ꓑ ꓐꓶ ꓡ ꓤ ꓥ ꓟ ꓖꓽ ꓞꓰꓹ ꓬꓰ ꓟ ꓮ ꓔꓯ ꓙꓱ ꓦꓲ ꓟ ꓖꓶ ꓠꓲ ꓮꓽ ꓓꓯ ꓙꓱ ꓦꓲ ꓤ ꓠꓯ ꓥ ꓔꓳ ꓛꓱꓹ ꓗꓷ ꓫꓬ ꓙꓱ ꓦꓲ ꓟ ꓙꓱ ꓢꓲ ꓠꓲ ꓐꓯ ꓤ ꓪꓴꓸ ꓡꓰ ꓙꓱ ꓡꓳ꓿ ꓪꓴꓸ ꓕꓯ ꓒꓯꓹ ꓤ ꓠꓱ ꓟ ꓟꓽ ꓢꓷꓸ ꓓ ꓥꓳ ꓢꓯ ꓮꓽ ꓡ ꓫꓵꓽ ꓘꓴꓽ ꓛꓲ ꓡꓳꓽ ꓥꓳ ꓢꓯ꓿ ꓪꓴꓸ ꓕꓯ ꓬꓲ ꓮ ꓡꓲ ꓗꓹ ꓛꓲ ꓠꓲ ꓖꓳ ꓡꓱ ꓛꓳꓽ ꓒꓯꓹ ꓔꓯ ꓕꓱ ꓡꓱ ꓬꓰ ꓟꓸ ꓖꓳ꓿ ꓪꓴꓸ ꓕꓯ ꓛꓳꓽ ꓒꓯꓹ ꓐꓴ ꓚ ꓡ ꓚ ꓡ ꓕꓯ ꓒꓯꓹ ꓟ ꓢꓷꓸ ꓡꓰ ꓪꓴꓸ ꓟꓽ ꓜꓳꓽ ꓟꓽ ꓠꓬꓲꓸ ꓟꓲ ꓠꓽ ꓕꓱ ꓡꓱ ꓒꓬꓱꓼ ꓡꓳ ꓫꓵꓽ ꓠꓽ ꓠꓬꓲꓸ ꓟꓲ ꓠꓽ ꓣꓳ ꓕꓲ ꓦꓲ ꓟ ꓠꓽ ꓢꓲꓽ ꓒ ꓬꓲꓼ ꓜꓴ ꓟ ꓠꓲ ꓟꓶꓽ ꓩꓴ ꓡ ꓥꓳ ꓟ ꓐꓯ ꓢꓲ ꓠꓲ ꓮꓽ ꓠꓬꓹ ꓢꓰꓽ ꓢꓰꓽ ꓬꓲ ꓢꓲꓽ ꓔꓳ ꓮꓸ ꓠꓽ ꓢꓲꓽ ꓟ ꓔꓳ ꓮꓸ ꓫꓵ ꓠꓽ ꓮꓸ ꓫꓵ ꓟꓽ ꓫꓬ ꓟꓽ ꓖꓼ ꓫꓵꓽ ꓔꓳ ꓦ ꓠꓽ ꓗꓪ ꓫꓵꓽ ꓟꓽ ꓠꓯꓼ ꓢꓴ ꓐꓯ ꓢꓲ ꓠꓽ ꓗꓪ ꓪꓴꓸ ꓢꓲ ꓗ ꓠꓬ ꓪꓴꓸ ꓡꓰ ꓟ ꓫꓵꓽ ꓟꓽ ꓠꓯꓼ ꓥꓳ ꓢꓯ ꓟꓽ ꓫꓬ ꓟꓽ ꓖꓼ ꓟ ꓓꓰꓽ ꓔꓳ ꓦ ꓬꓲ ꓢꓴ ꓪꓴꓸ ꓡꓰ ꓟ ꓡꓰ ꓐꓰ ꓕꓲ ꓡꓰ ꓮꓽ ꓠꓱ ꓙꓲ-ꓣꓴ-ꓢ-ꓡꓱ ꓢꓴ ꓟꓲ ꓪꓴꓸ ꓡꓰ ꓟꓶ ꓪꓴꓸ ꓙ ꓐꓯ ꓠꓯ ꓠꓴ ꓔꓯ ꓠꓬꓲꓸ ꓦ ꓟ ꓗꓪ ꓚꓳ ꓩꓴ ꓪꓴ ꓠꓹ ꓟ ꓞꓳꓹ ꓦ ꓟ ꓗꓪ ꓚꓳ ꓡꓲ ꓩꓴ ꓠꓹ ꓟ ꓗꓹ ꓛꓲ ꓓꓴ ꓟꓬ ꓢꓶꓽ ꓠꓬꓲ ꓟꓽ ꓟꓳꓻ ꓟ ꓟꓬ ꓛꓱꓼ ꓗꓪ ꓚꓳ ꓠꓬꓲ ꓟꓳꓻ ꓡ ꓠꓹ ꓟ ꓔꓯꓹ ꓖꓶ ꓢꓴ ꓟ ꓡꓺꓳ ꓐꓰ ꓠꓽ ꓠꓲ ꓡꓯꓽ ꓧꓪ ꓕꓲ ꓤ ꓕꓲ ꓪꓴꓸ ꓘꓴꓽ ꓢꓴ ꓢꓲ ꓠꓲ ꓬꓲꓼ ꓟꓶ ꓬꓲꓼ ꓔ ꓠꓬꓹ ꓔꓬ ꓕꓲ ꓤ ꓕꓲ ꓠꓲꓹ ꓢꓲꓽ ꓔꓬ ꓡꓽ ꓚ ꓠꓬꓲꓽ ꓗꓶꓸ ꓓꓳꓽ ꓟ ꓡꓰ ꓕꓲ ꓗꓶꓸ ꓡꓰ ꓟꓽ ꓓꓳ ꓓꓴ ꓠꓲꓹ ꓢꓲꓽ ꓠꓬꓽ ꓜꓴ ꓠꓲ ꓟꓽ ꓓꓳ ꓕꓱ ꓡꓱ ꓔꓬ ꓪ꓿ ꓮꓸ ꓫꓵ ꓒꓬꓱꓼ ꓡ ꓡ ꓣꓳ ꓐꓱ ꓶ ꓙꓲ ꓖꓴ ꓙꓳ ꓠ ꓪ ꓣꓳ ꓔꓯ ꓛꓵꓽ ꓙ ꓢꓴ ꓢꓯꓼ ꓟꓬ ꓟꓴꓽ ꓗꓪ ꓦꓲ ꓗꓪ ꓧꓳꓽ ꓙꓰ ꓢꓴ ꓔꓯ ꓟ ꓡ ꓖꓶ ꓠꓲ ꓗꓹ ꓛꓲ ꓠꓲꓹ ꓛꓲ ꓟꓽ ꓘꓴ ꓪꓽ ꓜꓲ ꓠꓲꓹ ꓟ ꓫꓸ ꓥꓳ ꓒ ꓓꓳ ꓡ ꓥ ꓟꓲ ꓥꓳ ꓒ ꓔꓯ ꓢꓰꓼ ꓠꓲꓹ ꓫꓸ ꓟ ꓡꓰ ꓐꓰ ꓓꓻ ꓒ ꓪꓽ ꓠꓬꓲ ꓒ ꓓꓳ ꓡ ꓥ ꓟꓲ ꓟꓴ-ꓢ ꓜꓽ ꓔꓲ ꓚꓰꓼ ꓢꓴ ꓢꓯꓼ ꓣꓳ ꓣꓳ ꓐꓱ ꓶ ꓢꓯꓼ ꓟꓬ ꓘꓽ ꓫꓵ ꓢꓴ ꓠꓵꓻ ꓠꓲꓹ ꓕꓱ ꓶ ꓙꓳ ꓫꓵ ꓕꓲ ꓫꓵ ꓖꓶ ꓡ ꓥ ꓟꓲ ꓮꓸ ꓫꓵ ꓐꓯ ꓟꓽ ꓘꓴ꓿ ꓪꓴ-ꓢ ꓧꓪꓽ ꓥꓳ ꓣꓳ ꓠꓬ ꓐꓯ ꓢꓪꓸ ꓡꓰ ꓚꓪ ꓑꓰꓽ ꓡꓳ ꓩꓴ ꓪ꓿ ꓥ ꓕꓱ ꓡꓱ ꓔꓳ ꓫꓵꓽ ꓬꓲ ꓟꓸ ꓟꓲꓽ ꓟ ꓕꓱ ꓡꓱ ꓙꓳ ꓥ꓿ ꓠꓲꓹ ꓫꓸ ꓟꓬ ꓫꓸ ꓣꓳ ꓠꓽ ꓪꓴꓸ ꓡꓰ ꓬꓰ ꓓꓴ ꓟꓽ ꓥ꓿ ꓣꓳ ꓛꓱꓹ ꓢꓲ ꓒ ꓦꓵꓻ ꓡ ꓕꓽ ꓠꓽ ꓠꓴ ꓦꓬꓼ ꓛꓲ ꓡꓰ ꓠꓴ ꓦꓬꓼ ꓕꓲ ꓖ ꓖ ꓗꓪ ꓮꓸ ꓫꓵ ꓙꓳ ꓙꓲ ꓔꓬ ꓙ ꓠꓴ ꓠ ꓠꓹ ꓗꓹ ꓠꓯꓼ ꓧꓪ ꓒꓴ ꓟꓴꓽ ꓖꓪ ꓤ ꓔꓴ ꓬꓰ-ꓢꓴ ꓦꓵ ꓟꓴꓽ ꓖꓪ ꓖꓪ ꓓꓴ ꓮ ꓔꓯ ꓤ ꓮꓽ ꓘꓶꓸ ꓗꓹ ꓛꓲ ꓠꓽ ꓠꓯꓼ ꓢꓲ ꓡꓲ ꓢꓲ ꓡꓲ ꓢꓲ ꓐꓯ ꓠꓲ ꓮꓽ ꓘꓶꓸ ꓒꓴ ꓚꓳ ꓡꓰ ꓥ꓿ ꓮ ꓗꓪ ꓗꓪ ꓮ ꓡꓲ ꓟ ꓦꓬꓼ ꓖꓶ ꓠꓲ ꓕꓲ ꓫꓬꓹ ꓔꓴ ꓮꓸ ꓫꓵ ꓫꓵ ꓪꓴꓸ ꓡꓰ ꓔꓶ ꓚꓳ ꓪꓴꓸ ꓟ ꓖꓶ ꓕꓲ ꓚꓱꓹ ꓥ ꓠꓯ ꓪꓴꓸ ꓡꓰ ꓖꓶ ꓪꓴꓸ ꓟ ꓠꓽ ꓟꓲꓽ ꓦꓲ ꓟꓲꓽ ꓦꓲ ꓬꓲ ꓚꓬꓹ ꓟ ꓟꓽ ꓥ ꓢꓲ ꓠꓴ ꓠꓲꓹ ꓟ ꓠꓯꓸꓼ ꓗꓪ ꓬꓰ-ꓢꓴ ꓔꓯ ꓘꓳ ꓣꓴ ꓠꓹ ꓟ ꓕꓱ ꓟ ꓠꓽ ꓠꓲ ꓮꓽ ꓘꓶꓹ ꓣꓳ ꓚ ꓥ꓿ ꓬꓰ-ꓢꓴ ꓠꓴ ꓟꓽ ꓦꓵ ꓡ ꓐꓯ ꓥꓪ ꓠꓴ ꓠꓬꓲꓸ ꓟꓲ ꓬꓰ-ꓢꓴ ꓟꓽ ꓦꓵ ꓡ ꓢꓲ ꓠꓲ ꓶꓼ ꓓꓳ ꓫꓱꓹ ꓓꓳ ꓣꓳ ꓔꓯ ꓟꓽ ꓐꓯꓳ ꓡ ꓐꓯ ꓣꓳ ꓜꓴ ꓠꓽ ꓕꓲ ꓡꓰ ꓟꓽ ꓠꓬꓲ ꓐꓷˍ ꓥꓳ꓿ ꓖꓳ ꓡꓱ ꓥ ꓟꓲ ꓣꓳ ꓜꓶꓻ ꓣꓳ ꓦꓬꓼ ꓠꓬꓲ ꓗꓪ ꓥ ꓟꓲ ꓶꓼ ꓓꓳ ꓫꓱꓹ ꓓꓳ ꓕꓱ ꓡꓱ ꓔꓯꓹ ꓖꓶ ꓡ ꓢꓲ ꓠꓬ ꓢꓶꓽ ꓟ ꓒꓴ ꓡ ꓟ ꓑꓶꓸ ꓓꓴ ꓪꓴ-ꓢ ꓔꓯ ꓖꓶ ꓫꓸ ꓟꓳ꓿ ꓶꓼ ꓓꓳ ꓫꓱꓹ ꓓꓳ ꓔꓯꓹ ꓡ ꓢꓴ ꓪꓴ-ꓢ ꓡꓰ ꓝꓲ ꓩꓴ ꓡ ꓠꓬꓲ ꓥ ꓪ꓿ ꓥ ꓠꓲꓹ ꓟ ꓫꓸ ꓢꓴ ꓕꓲ ꓧꓳꓽ ꓙꓳˍ ꓟ ꓡꓰ ꓐꓰ ꓫꓵꓽ ꓘꓶꓽ ꓕꓲ ꓘꓶꓽ ꓗꓪ ꓠꓬ ꓛꓴꓽ ꓙꓳ ꓢꓴ ꓕꓲ ꓩꓴꓸ ꓙꓳˍ ꓪ꓿ ꓟ-ꓕꓲ 2 ꓕꓱ 16 ꓝꓲꓸ ꓗꓪ 2 ꓕꓱ 16 ꓝꓲꓸ ꓗꓪ ꓡꓳꓸ ꓠꓬ ꓕꓯ ꓩꓴ-ꓡꓲ ꓠꓬ ꓛꓴꓽ ꓙꓳ ꓢꓴ ꓥ꓿ ꓬꓲ ꓟꓯꓼ ꓜꓽꓳ ꓕꓯ ꓮꓸ ꓕꓽ ꓓꓵ ꓮꓽ ꓙꓵ ꓝꓲ ꓩꓴ ꓗꓷ ꓐꓱꓼ ꓡꓱꓸ ꓦꓱꓽˍ ꓐꓰ ꓚꓳ ꓡꓳ ꓗꓪ ꓔꓬ ꓟ ꓮ ꓐꓲ ꓤ ꓠꓬꓲꓸ ꓟꓲ ꓢꓲ ꓦꓱꓽ ꓡꓰ ꓢꓰꓼ ꓠꓬꓲꓽ ꓘꓳꓼ ꓡꓳˍ ꓡꓰ ꓢꓰꓼ ꓠꓽ ꓠꓽ ꓠꓴ ꓪꓽ ꓙꓳ ꓚꓸ ꓠꓶꓽ ꓢꓴ ꓠꓽ ꓕꓲ ꓘꓳꓼ ꓕꓲ ꓣꓳ ꓖꓴ ꓦꓱꓽ ꓚꓰꓼˍ ꓟ ꓥ ꓠꓬ ꓕꓲ ꓘꓳꓼ ꓐꓶꓽ ꓕꓽ ꓕꓲ ꓣꓳ ꓖꓴ ꓦꓱꓽ ꓚꓰꓼˍ ꓟ ꓪꓴꓸ ꓡꓰ ꓦꓱꓽˍ ꓟ ꓕꓲ ꓦꓲ ꓗꓪ ꓠꓬꓲꓽ ꓣꓳ ꓡꓰ ꓢꓰꓼ ꓚꓳˍ ꓣ-ꓟ ꓡꓳ ꓒꓱ ꓗꓪ ꓡ ꓚꓰꓼ ꓠꓬ ꓮ ꓡꓲ ꓘꓶꓸˍ ꓟꓲ ꓘꓶꓸ ꓟꓽ ꓠ ꓪꓴꓽ ꓤ ꓪꓴꓽ ꓥꓴꓽˍ ꓟ ꓡꓰ ꓐꓰ ꓐꓱ ꓡꓱ ꓦꓱꓽ ꓢ ꓚꓲꓸ ꓥ ꓠꓲ ꓠꓬ ꓐꓲ ꓓꓳ ꓓꓴˍ ꓓꓰ ꓠꓲꓹ ꓟ ꓫꓸ ꓓꓴˍ ꓓꓰ ꓮꓽ ꓙꓵ ꓪ ꓔꓲ ꓕꓵꓼ ꓪꓽ ꓗꓪ ꓐꓰ ꓞꓳ ꓑ ꓤ ꓠꓬꓲꓽ ꓘꓳꓼ ꓟ ꓮ ꓐꓲ ꓤ ꓮꓽ ꓙꓵ ꓢꓰꓼ ꓖꓳ꓿ ꓮ ꓠꓯ ꓥꓳ ꓙꓲˍ ꓟ ꓟꓲ ꓡ ꓢꓯꓼ ꓟꓬ ꓟꓲ ꓡ ꓛꓴꓽ ꓙꓳ ꓢꓴˍ ꓟꓲ ꓡ ꓕꓱ ꓡꓱ ꓔꓳꓸ ꓫꓬꓹ ꓐꓷˍ꓿ ꓟ-ꓕꓲ 13 ꓕꓱ 30 ꓝꓲꓸ ꓗꓪ ꓡꓳꓸ ꓠꓬ ꓕꓯ ꓦ ꓟꓲ ꓗꓪ ꓜꓽ ꓫꓵ ꓫꓵˍ ꓟ ꓔꓯ ꓥꓳꓽ ꓗꓪ ꓫꓪ ꓫꓵꓸ ꓟ ꓫꓵꓸ ꓦ ꓢꓲ ꓦ ꓟꓲ ꓕꓲ ꓛꓬ ꓗꓪ ꓫꓪ ꓓꓰꓽ ꓫꓵꓸ ꓦ ꓬꓰ ꓙꓳ꓿ ꓫꓸ ꓠꓯ ꓠꓬꓲ ꓠꓹ ꓣꓳ ꓡ ꓣꓳ ꓡ ꓕꓽ ꓠꓽ ꓫꓱꓸ ꓢꓶꓽ ꓟ ꓖꓶ ꓣꓳ ꓡꓳ ꓙꓳ꓿ ꓮ ꓠꓯ ꓢꓲ ꓒꓽ ꓣꓳ ꓦ ꓟꓲ ꓗꓪ ꓠꓽ ꓫꓪ ꓓꓰꓽ ꓫꓵꓸ ꓦ ꓡꓰ ꓫꓱꓸ ꓢꓶꓽ ꓟ ꓗꓪ ꓚꓬꓴ ꓓꓳ ꓡ ꓥ꓿ ꓙꓲ ꓩ ꓠꓲ ꓥ ꓠꓴ ꓜꓴ ꓠꓲ ꓐꓯ ꓕꓯ ꓦ ꓟꓲ ꓢꓲ ꓒꓽ ꓟ ꓠꓲ ꓙꓲ ꓠꓽ ꓟꓽ ꓐꓯ ꓐꓯ ꓟ ꓥ꓿ ꓙꓳˍ ꓝꓲ ꓕꓽ ꓚꓬꓲ ꓚꓵ ꓥꓳ ꓐꓯ ꓠꓬ ꓬꓲ ꓚꓰꓼ ꓟ ꓑꓶ ꓡ ꓓꓽ ꓠꓯ ꓫꓪ ꓟ ꓖꓶ ꓠ ꓡ ꓥꓳ꓿ ꓖꓳ ꓡꓱ ꓥ ꓟ ꓑꓶꓸ ꓓꓴ ꓕꓲ ꓡꓲ ꓪꓴꓽ ꓡ ꓝꓲ ꓶꓼ ꓝꓲ ꓗꓪ ꓛꓲ ꓕꓲ ꓡꓲ ꓪꓴꓽ ꓡ ꓝꓲ ꓐꓯ ꓕꓯ ꓬꓰ-ꓢꓴ ꓠꓬ ꓢꓯꓼ ꓟꓬ ꓝꓸ ꓖꓶ ꓢꓴ ꓢꓯꓼ ꓟꓬ ꓢꓰꓼ ꓒ ꓟ ꓟꓲ ꓔ ꓧꓳꓽ ꓔ ꓧꓳꓽ ꓪꓴꓽ ꓡ ꓕꓲ ꓟ ꓩꓴ-ꓡꓲ ꓠꓬ ꓢꓯꓼ ꓟꓬ ꓢꓰꓼ ꓒ ꓢ-ꓓꓯ ꓓꓯꓽ ꓢ ꓢ-ꓓꓯ ꓟ ꓩꓴ-ꓡꓲ ꓡ ꓪ꓿ ꓢꓯꓼ ꓟꓬ ꓢꓲ ꓒ ꓟ ꓡꓰ ꓛꓲ ꓡ ꓢ-ꓓꓯ ꓟ ꓡꓰ ꓛꓲ ꓡ ꓕꓲ ꓛꓳꓺ ꓟꓲꓽ ꓣꓱꓽ ꓡ ꓕꓲ ꓛꓳꓺ ꓪꓴꓽ ꓡ ꓕꓱ ꓡꓱ ꓔ꓿ ꓠꓬꓲꓸ ꓟꓲ ꓣꓳ ꓗꓳ ꓡꓳ ꓗꓪ ꓥ ꓟꓲ ꓕꓱ ꓡꓱ ꓥꓳ꓿ ꓪꓴ-ꓢ ꓤ ꓠꓱ ꓗꓳ ꓡꓳ ꓗꓪ ꓥ ꓟꓲ ꓪꓴ-ꓢ ꓔꓯ ꓙꓳ ꓒꓵꓽ ꓢꓴˍ ꓟꓲ ꓐꓯ ꓖꓴ ꓟꓽ ꓓ꓿ ꓪꓴ-ꓢ ꓔꓯ ꓟꓽ ꓙꓳ ꓒꓵꓽ ꓢꓴ ꓪꓴ-ꓢ ꓔꓯ ꓟꓽ ꓠ ꓠꓹ ꓢꓴ ꓗꓸ ꓧꓪ ꓢꓴ ꓔꓳꓹ ꓢꓴˍ ꓟꓲ ꓬꓲ ꓗꓴ ꓡꓰ ꓔꓲ ꓫꓪ ꓡꓰ ꓪꓴꓽ ꓡ ꓜꓻ ꓡꓰ ꓪꓴꓽ ꓡ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓛꓳꓽ ꓠꓯꓸꓼ ꓗꓪ ꓞꓰꓻ ꓡꓰˍ ꓟ ꓜꓻ ꓫꓵˍ ꓡꓰ ꓐꓰ ꓕꓲ ꓓꓶꓽ ꓕꓲ ꓓꓶꓽ ꓕꓲ ꓓꓶꓽ ꓕꓲ ꓓꓶꓽ ꓪꓴꓽ ꓡ ꓔꓬ ꓟ ꓑꓶꓸ ꓓꓴ ꓠꓴˍ ꓟꓲ ꓥꓪˍ ꓟꓲ ꓧꓪꓸ ꓛꓲꓽ ꓠꓽ ꓔ ꓟ ꓬꓯꓼ ꓕꓱ ꓟꓽ ꓪꓴꓸ ꓠꓬꓲ ꓥꓳ꓿ ꓫꓪꓽ ꓙꓳ ꓙꓳ ꓥꓳ ꓐꓯ ꓥꓳ ꓐꓯ ꓠꓬ ꓪꓴ-ꓢ ꓤ ꓠꓱˍ ꓓꓰꓽ ꓥꓳ ꓐꓯ ꓠꓬ ꓮꓸ ꓫꓵ ꓔꓯꓹ ꓔꓯꓹ ꓪꓰ ꓗꓷ ꓡ ꓬꓲ ꓟꓽ ꓢꓷ꓿ ꓮꓽ ꓙꓵ ꓠꓴ ꓔꓯ ꓖꓶ ꓠꓴ ꓖꓶ ꓠꓲꓹ ꓟ ꓙꓵ ꓥ ꓖꓶ ꓠꓲꓹ ꓟ ꓙꓵ ꓮ ꓡꓲ ꓥ ꓟꓲ ꓥꓶˍ ꓟ ꓟꓲ ꓕꓲ ꓓꓳ ꓡ ꓟ ꓑꓶꓸ ꓓꓴ ꓣꓳ ꓠꓬ ꓦ ꓡꓱ ꓢꓴ ꓠꓬ ꓬꓲ ꓐꓶꓹ ꓧꓪꓸ ꓛꓲꓽ ꓠꓹ ꓟ ꓟꓲ ꓮꓽ ꓘꓶꓻ ꓣꓳ ꓚꓬ ꓥ꓿ ꓕꓱ ꓟ ꓠꓬ ꓙꓲˍ ꓟ ꓟꓲ ꓟꓽ ꓙꓲˍ ꓟ ꓟꓲ ꓕꓱ ꓡꓱ ꓪꓴꓽ ꓡ ꓗꓴ꓿ ꓖꓳ ꓡꓱ ꓠꓬꓲ ꓣꓳ ꓠꓬ ꓮ ꓡꓲ ꓕꓲ ꓛꓱꓽ ꓗꓪ ꓟꓽ ꓔ ꓬꓰ ꓠꓹ ꓟ ꓥꓶˍ ꓟ ꓕꓲ ꓛꓱꓽ ꓗꓪ ꓟꓽ ꓔ ꓬꓰ ꓠꓹ ꓟ ꓣꓳ ꓠꓬ ꓙꓲˍ ꓟ ꓠꓯꓸꓼ ꓗꓪ ꓚꓬꓹ ꓠ ꓠꓹ ꓥ ꓠꓴꓽ ꓠꓽ ꓠꓲꓹ ꓫꓪ ꓔꓲ ꓥ꓿ ꓮ ꓡꓲ ꓖꓶ ꓪꓴ-ꓢ ꓠꓵˍ ꓟ ꓜꓻ ꓫꓵꓸ ꓔꓲ ꓥ ꓐꓯ ꓢꓲ ꓠꓲ ꓪꓴ-ꓢ ꓕꓲ ꓛꓱꓽ ꓗꓪ ꓔꓲ ꓡꓰ ꓢꓯꓼ ꓩꓴ ꓖꓰ ꓓꓴ ꓬꓰ ꓡꓯ ꓥ ꓪ꓿ ꓖꓳ ꓟ ꓕꓯꓽ ꓢꓲ ꓗꓪ ꓠꓬ ꓦꓲ ꓘꓶꓽ ꓕꓲ ꓘꓶꓽ ꓗꓪ ꓠꓽ ꓠꓲ ꓤ ꓠꓱ ꓤ ꓔꓯ ꓣꓱꓽ ꓙ ꓢꓴ ꓕꓲ ꓩꓴꓸ ꓙꓳˍ꓿ ꓟ-ꓕꓲ 2 ꓕꓱ 13 ꓝꓲꓸ 15 ꓝꓲꓸ ꓗꓪ ꓬꓳ-ꓢꓷ ꓕꓱ ꓟ ꓠꓽ ꓠꓲ ꓱꓽ ꓖꓶ ꓟꓽ ꓱꓽ ꓠꓱ ꓱꓽ ꓠꓱ ꓫꓵꓽ ꓖꓶ ꓟꓽ ꓕꓳ ꓗꓪ ꓟꓽ ꓐꓳ ꓔ ꓪ ꓫꓬ ꓠꓲ ꓟ ꓥ꓿ ꓖꓬ ꓡꓯꓼ ꓒꓯꓼ ꓝꓸ ꓔ ꓕꓽ ꓡꓰ ꓠꓲ ꓫꓸ ꓔꓳ ꓫꓸ ꓒꓯꓼ ꓝꓸ ꓦ ꓟ ꓤ ꓟꓶ ꓠꓬꓲꓽ ꓠꓯꓸꓼ ꓗꓪ ꓤ ꓠꓱ ꓦꓵꓻ ꓦꓵꓻ ꓡ ꓠꓲ ꓦꓲ ꓘꓴꓻ ꓔꓬ ꓟ ꓠꓴ ꓟ ꓠꓽ-ꓢ-ꓡꓱ ꓗꓪ ꓖꓶ ꓠꓬꓲꓸ ꓟ ꓠꓻ ꓪ꓿ ꓚꓪ ꓞꓳ ꓬꓯꓼ ꓟꓴ ꓙꓰ ꓐꓳ ꓬꓲ-ꓙꓲ ꓟꓵꓽ ꓗꓪ ꓙꓰ ꓙꓳ꓿ ꓮ ꓠꓽ ꓬꓳ-ꓢꓷ ꓖꓶ ꓮꓽ ꓟꓬꓹ ꓣꓳ ꓔꓲ ꓢꓳ ꓟꓵꓽ ꓗꓪ ꓠꓽ ꓢꓳ ꓟꓵꓽ ꓗꓪ ꓬꓯꓼ ꓐꓯ ꓚꓵ ꓢꓲ ꓒꓴ ꓧꓪ ꓖꓶ ꓢꓲ ꓬꓰ-ꓢꓴˍ ꓐꓰ ꓟ-ꓡꓲ ꓔꓯ ꓦꓵꓻ ꓟ ꓥ ꓟꓲ ꓬꓳ-ꓢꓷ ꓠꓲꓹ ꓔꓲ ꓟꓽ ꓬꓰ ꓟꓽ ꓓ ꓪ ꓫꓵꓽ ꓕꓲ ꓟꓲꓽ ꓗ ꓬꓰ ꓥ꓿ ꓮ ꓡꓲꓳ ꓐꓯ ꓠꓬ ꓖꓳ ꓠꓬꓲꓽ ꓟꓸ ꓡ ꓟ ꓦꓲ ꓘꓴꓻ ꓔꓲ ꓓꓳ ꓬꓲ ꓗ ꓕꓲ ꓥꓳ ꓢꓯ꓿ ꓮ ꓡꓲ ꓗꓷ ꓡ ꓕꓽ ꓕꓱ ꓪꓽ ꓟꓴ ꓢꓲ ꓦꓵꓻ ꓤ ꓥ꓿ ꓮꓽ ꓟꓲ ꓫꓵꓻ ꓟꓲ ꓕꓽ ꓫꓵꓻ ꓟ ꓖꓶ ꓡ ꓓꓴ ꓟ ꓥ꓿ ꓬꓰ-ꓢꓴ ꓔꓯ ꓔꓲ ꓣꓳ ꓡ ꓓꓴ ꓟ ꓪꓴꓸ ꓜꓴꓽ ꓟ ꓪꓴꓽ ꓢꓲ ꓠꓲ ꓪꓴꓸ ꓗꓪ ꓜꓲꓽ ꓩꓴ ꓖꓴ ꓡꓰ ꓟꓽ ꓢꓷ꓿ ꓮ ꓡꓲ ꓬꓲ-ꓙꓲ ꓟꓵꓽ ꓗꓪ ꓮ ꓟꓬ ꓘꓳꓼ ꓛꓲ ꓔꓬ ꓟ ꓡꓰ ꓣꓳ ꓖꓶ ꓕꓳ ꓕꓳ ꓕꓲ ꓕꓲ ꓣꓳ ꓔꓯ ꓟꓽ ꓐꓯ꓿ ꓩꓴ-ꓡꓲ ꓫꓵꓻ ꓗꓪ ꓛꓲ ꓖꓳ ꓗꓪ ꓔꓬ ꓠ ꓔ꓿ ꓪꓴꓸ ꓕꓯ ꓦ ꓟꓲ ꓟꓽ ꓙꓳ ꓦꓲ ꓡꓰ ꓟꓽ ꓙꓳ ꓟꓶ ꓫꓸ ꓟꓶ ꓖꓶ ꓡꓰ ꓬꓰ-ꓢꓴ ꓐꓴ ꓔꓯ ꓗꓪꓽ ꓫꓵꓽ ꓦꓵꓻ ꓙ ꓡꓳꓸ ꓙ ꓟ-ꓡꓲ ꓐꓴ ꓔꓯ ꓗꓪꓽ ꓫꓵꓽ ꓦꓵꓻ ꓙ ꓡꓳꓸ ꓙ ꓢꓴ ꓟꓽ ꓬꓳ-ꓢꓷ ꓥ ꓡꓳ꓿ ꓖꓳ ꓟ ꓕꓯꓽ ꓢꓲ ꓗꓪ ꓙ ꓖꓴ ꓡꓯꓸ ꓤ ꓗꓷ ꓡ ꓕꓽ 12 ꓘꓳꓼ ꓤ ꓡꓳꓼ ꓡ ꓕꓽ ꓬꓲ ꓪꓽ ꓠꓬ ꓬꓴ-ꓓ ꓡ ꓞꓳ ꓡꓲꓽ ꓗꓪ ꓠꓬ ꓡꓴꓽ ꓘꓹ 12 ꓕꓱ 48 ꓝꓲꓸ ꓗꓪ ꓡꓳꓸ ꓠꓬ ꓕꓯ 12 ꓘꓳꓼ ꓡꓳ ꓡ ꓕꓯ ꓢꓲ ꓢꓲꓽ ꓫꓬ ꓦꓲ ꓗꓪ ꓙꓰ ꓓ꓿ ꓤ ꓠꓱ ꓟ ꓢꓲ ꓢꓲꓽ ꓫꓬ ꓦꓲ ꓗꓪ ꓧꓳꓽ ꓡ ꓟꓽ ꓓ꓿ ꓪꓴꓸ ꓡꓰ ꓔꓳꓸ ꓫꓵꓽ ꓥꓳ꓿ ꓙꓵꓽ ꓗ ꓦꓬꓼ ꓠꓬꓲ ꓗꓪ ꓠꓬ ꓕꓱ ꓡꓱ ꓥꓳ꓿ ꓗꓳ ꓡꓱ ꓗꓷ ꓡꓰ ꓟ ꓤ ꓟꓶ ꓠꓬꓲ ꓠꓯꓸꓼ ꓗꓪ ꓬꓰ-ꓢꓴ ꓖꓶ 12 ꓘꓳꓼ ꓡꓳ ꓡꓳ ꓪꓴꓸ ꓕꓽ ꓬꓲ ꓪꓽ ꓖꓶ ꓠꓲ ꓬꓲ-ꓙꓲ ꓟꓵꓽ ꓙꓳ ꓡ ꓦꓲ ꓘꓳꓼ ꓛꓲ ꓕꓽ ꓡ ꓡ ꓥ ꓫꓵꓽ ꓘꓳꓼ ꓛꓲ ꓕꓽ ꓡ ꓡ ꓥ ꓡ ꓡ ꓐꓴ ꓢꓲ ꓠ-ꓢ-ꓡꓱ ꓗꓪ ꓚꓳꓸ ꓠꓲ ꓚꓬꓴ ꓙꓱ-ꓣꓴ-ꓢ-ꓡꓱ ꓠꓯꓸꓼ ꓗꓪ ꓓꓯ ꓡ ꓪ꓿ ꓟꓽ ꓟꓳꓻ ꓦꓬꓼ ꓠꓬꓲ ꓧꓪꓽ ꓟꓽ ꓟꓳꓻ ꓠꓬꓲꓽ ꓠꓬꓲ ꓧꓪꓽ ꓟꓽ ꓟꓳꓻ ꓑꓮꓲ ꓬꓰˍ ꓟ ꓦꓬꓼ ꓠꓬꓲ ꓗꓪ 12 ꓘꓳꓼ ꓤ ꓠꓱ ꓟ ꓒꓲ ꓣꓳ ꓕꓱ ꓟ ꓡꓰ ꓬꓰ-ꓢꓴ ꓐꓯ ꓢꓲ ꓟ-ꓡꓲ ꓐꓴ ꓠꓽ ꓠꓲꓹ ꓟ ꓘꓶꓻ ꓫ꓾ ꓬꓰ-ꓢꓴ ꓪꓴꓸ ꓠꓬꓲ ꓠꓲꓹ ꓟ ꓫ꓾ ꓥ ꓤ ꓗꓪ ꓙꓰˍ ꓟꓲ ꓐꓯ ꓢꓲ ꓠꓲꓹ ꓟ ꓫ꓾ ꓢ ꓠꓬꓲ ꓧꓪ ꓗꓷ ꓠꓬ ꓢꓲꓽ ꓫꓬ ꓬꓲ ꓠꓯꓸꓼ ꓗꓪ ꓞꓳ ꓪꓴꓽ ꓞꓳ ꓔꓲ ꓖꓪ ꓙꓱ ꓜꓲꓼ ꓓꓴ ꓟ ꓗꓪ ꓡꓯꓼ ꓧꓪ ꓤ ꓠꓱ ꓟꓯꓸ ꓔꓲꓽ ꓫꓬ ꓦꓰꓼ ꓢꓲ ꓠꓲ ꓞꓳ ꓪꓴꓽ ꓔꓯ ꓠ ꓠꓬꓲ ꓠꓲ ꓞꓳ ꓪꓴꓽ ꓣꓳ ꓟ ꓤ ꓠꓱ ꓟ ꓔꓯ ꓠ ꓠꓬꓲ ꓠꓲ ꓬꓲ ꓔꓬ ꓐꓷˍ ꓙꓳ ꓐꓳ꓿ ꓓꓵꓽ ꓙ ꓟꓶ ꓫꓵ ꓒ-ꓡꓲ-ꓢꓷ ꓐꓴ ꓙꓵꓽ ꓗ ꓒ ꓐꓴ ꓠꓽ ꓪꓴꓸ ꓕꓯ ꓬꓰ ꓟ-ꓡꓲ ꓠꓲ ꓐꓯ ꓕꓯ ꓟ ꓜꓳ꓿ ꓠꓴ ꓮ ꓔ ꓠꓲ ꓕꓱ ꓡꓱ ꓬꓰ ꓡ ꓥ꓿ ꓮ ꓟ ꓐꓴ ꓠꓽ ꓠꓴ ꓒ ꓢꓲ ꓥ ꓠꓬꓲꓽ ꓫꓵꓸ ꓠꓽ ꓢ ꓠꓬꓲ ꓕꓲ ꓠꓬꓲ ꓟ ꓥꓪ ꓠꓬꓲꓸ ꓟꓬꓽ ꓠꓴ ꓔꓯ ꓧꓪ ꓡꓳ ꓟ ꓟꓽ ꓖꓲ ꓡꓳ ꓟ ꓕꓱ ꓡꓱ ꓔꓬ ꓕꓽ ꓬꓰ ꓡꓯ ꓟꓵ ꓐꓯ ꓕꓽ ꓬꓰ-ꓢꓴ ꓠꓯꓹ ꓫꓵ ꓐꓯ꓿ ꓮ ꓠꓯ ꓥ ꓠꓽ ꓥ ꓐꓹ ꓐ ꓟꓲꓽ ꓬꓰ ꓠ ꓗꓹ ꓟ ꓠꓴ ꓟꓽ ꓢꓲ ꓔ ꓢꓲꓽ ꓡ ꓕꓲ ꓐꓯ ꓖꓶ ꓡꓳ꓿ ꓖꓳ ꓡꓱ ꓥ ꓟ ꓑꓶꓸ ꓓꓴ ꓣꓱꓽ ꓙ ꓟꓳ ꓙ ꓢꓴ ꓢꓯꓼ ꓟꓬ ꓢꓲ ꓒꓽ ꓬꓰ-ꓢꓴˍ ꓐꓰ ꓕꓲ ꓛꓳꓺꓼ ꓟꓲꓽ ꓬꓲꓻ ꓙ ꓢꓴ ꓪꓴꓸ ꓫꓵꓽ ꓖꓶ ꓕꓲ ꓩꓴꓸ ꓙꓳˍ ꓬꓳ-ꓢꓷ ꓐꓴˍ ꓡꓰ ꓟ-ꓡꓲ ꓐꓴˍ ꓡꓰ ꓬꓰ-ꓢꓴ ꓔꓯ ꓕꓱ ꓡꓱ ꓗꓪꓽ ꓫꓵꓽ ꓙ ꓢꓴ ꓕꓱ ꓡꓱ ꓙꓳˍ ꓚꓬꓼ ꓐꓴ꓿ ꓖꓳ ꓟ ꓡꓰ ꓐꓰ ꓮꓽ ꓠꓱ ꓗꓪ ꓟ ꓬꓰ-ꓢꓴ ꓪꓴ-ꓢ ꓶꓼ ꓓꓳ ꓫꓱꓹ ꓓꓳ ꓬꓰ ꓕꓽ ꓥ ꓟꓲ ꓡꓴꓽ ꓘꓹ 8 ꓕꓱ 1 ꓝꓲꓸ 2 ꓝꓲꓸ ꓗꓪ ꓡꓳꓸ ꓠꓬ ꓕꓯ ꓬꓳ-ꓦ-ꓠ ꓐꓴ ꓟ-ꓡꓲ ꓐꓴ ꓢꓳ-ꓢ-ꓠ ꓐꓴ ꓢ-ꓡꓳ-ꓟꓲ ꓐꓴ ꓕꓲ ꓣꓳ ꓟ ꓤ ꓟꓶ ꓤ ꓕꓲ ꓩꓴ ꓤ ꓕꓱ ꓡꓱ ꓐꓰ ꓬꓰ-ꓢꓴˍ ꓐꓰ ꓬꓲ ꓛꓳꓽ ꓒꓯꓹ ꓐꓴ ꓔꓯ ꓧꓪꓽ ꓖꓳ ꓓꓱ ꓕꓲ ꓛꓱꓽ ꓗꓪ ꓣꓱꓽ ꓙ ꓔꓬ ꓐꓴ꓿ ꓕꓱ ꓡꓱ ꓖꓳ ꓟ ꓠꓽ ꓠꓲ ꓬꓰ-ꓢꓴ ꓦꓵꓻ ꓡ ꓕꓯ ꓒꓬꓱꓼ ꓡ ꓗꓷˍ ꓟ ꓣꓱꓽ ꓙ ꓟꓴ ꓙ ꓢꓴ ꓖꓶ ꓙꓳˍ ꓐꓷ꓾ ꓛꓴꓽ ꓙꓳ ꓢꓴ ꓖꓶ ꓙꓳˍ ꓐꓷ꓾ ꓗꓹ ꓛꓲ ꓠꓲꓹ ꓛꓵꓽ ꓢꓴ ꓖꓶ ꓙꓳˍ ꓐꓷ꓾ ꓠꓲꓹ ꓟ ꓫꓸ ꓢꓴ ꓖꓶ ꓙꓳˍ ꓐꓷ꓿ ꓠꓬꓲ ꓟꓲꓽ ꓠꓴꓽ ꓡꓰ ꓮ ꓡꓲ ꓕꓲ ꓩꓴ ꓟ ꓗꓪ ꓐ ꓠꓬꓲˍ ꓡ ꓐꓯˍ ꓟ ꓔꓯ ꓣꓳ ꓗꓪ ꓛꓲ ꓠꓽ ꓔ꓿ ꓣꓳ ꓐ ꓠ ꓗꓹ ꓟ ꓠꓬ ꓓꓳꓽ꓾ ꓪꓴ-ꓢ ꓐꓯ ꓘꓶ ꓓꓳꓽ ꓔꓯ ꓘꓳ ꓣꓴ ꓢꓲ ꓠꓲ ꓠ ꓡꓳꓹ ꓒꓵꓽ ꓛꓳ ꓢꓴ ꓟꓴꓽ ꓗꓪ ꓝꓲ ꓓꓴ ꓐꓴ ꓡꓰ ꓐꓯ ꓖꓶ ꓡ ꓕꓯ ꓘꓳ ꓣꓴ ꓢꓲ ꓬꓳ-ꓢꓷ ꓟ-ꓡꓲ ꓐꓴ ꓠ ꓡꓳꓹ ꓒꓵꓽ ꓛꓳ꓾ ꓮ ꓣꓳ ꓡꓳꓸ ꓢꓴ ꓐꓴ ꓠ ꓡꓳꓹ ꓒꓵꓽ ꓛꓳˍ ꓟꓲ ꓟ-ꓡꓲ ꓐꓰ ꓠ ꓡꓳꓹ ꓒꓵꓽ ꓛꓳ ꓠꓹ ꓟ ꓪꓴꓸ ꓟ ꓣꓳ ꓐꓱ ꓢꓳ ꓣꓴ ꓓꓴ ꓥ꓿ ꓕꓲ ꓘꓶꓽ ꓪꓴꓸ ꓟ ꓠꓬꓲꓽ ꓘꓶꓽ ꓠꓽ ꓠꓲ ꓬꓰ-ꓢꓴ ꓦꓵꓻ ꓡ ꓟ ꓑꓶꓸ ꓓꓴ ꓮꓽ ꓠꓱ ꓢꓴ ꓖꓶ ꓟꓴꓽ ꓗꓪ ꓝꓲ ꓓꓴ ꓐꓴ ꓖꓶ ꓗꓹ ꓛꓲ꓾ ꓮ ꓣꓳ ꓡꓳꓸ ꓢꓴ ꓐꓴ ꓖꓶ ꓗꓹ ꓛꓲ꓾ ꓟ-ꓡꓲ ꓐꓴ ꓖꓶ ꓗꓹ ꓛꓲ꓾ ꓥꓪ ꓔꓯ ꓚꓱꓹ ꓢꓴ ꓢꓯꓼ ꓟꓬ ꓝꓸ ꓖꓶ ꓢꓴ ꓦꓵꓻ ꓡ ꓠꓬꓲ ꓥꓪ ꓖꓶ ꓗꓹ ꓛꓲ ꓥꓳ꓿ ꓣꓳ ꓠꓯꓸꓼ ꓗꓪˍ ꓟꓲ ꓗꓹ ꓛꓲ ꓠꓲꓹ ꓐꓲ ꓡꓰ ꓝꓲ ꓡꓯ꓿ ꓒꓲ-ꓡꓲ-ꓒꓲ 4 ꓕꓱ 4 ꓝꓲ ꓗꓪ ꓮ ꓕꓯꓽ ꓟꓲ ꓢꓲ ꓒꓽ ꓠꓯꓸꓼ ꓗꓪ ꓗꓹ ꓛꓲ ꓔꓬ ꓗꓹ ꓛꓲ ꓔꓬ ꓐꓯˍ ꓟ ꓡꓰ ꓐꓰ ꓣꓳ ꓐꓱ ꓒꓬꓱꓼ ꓡ ꓝꓲ ꓐꓯˍ ꓟ ꓥ꓿ ꓪꓴꓸ ꓕꓽ ꓠꓽ ꓠꓲ ꓝꓮꓲ ꓕꓲ ꓘꓶꓽ ꓣꓳ ꓐꓱ ꓚꓵ ꓔ ꓓꓴ ꓠꓬ ꓜꓯꓽ ꓗꓴ ꓢꓴ ꓢꓷꓸ ꓠꓲꓹ ꓙꓳ ꓒ ꓡꓰ ꓐꓰ ꓙꓽ ꓗꓴꓸ ꓠꓲꓹ ꓙꓳ ꓢꓴˍ ꓡꓰ ꓐꓰ ꓕꓲ ꓗ ꓡ ꓕꓽ ꓕꓲ ꓗ ꓡ ꓪꓴ-ꓢ ꓕꓳ ꓶ ꓕꓲ ꓐꓯ ꓠꓴ ꓟ ꓕꓱ ꓡꓱ ꓒꓬꓱꓼ ꓡꓳ ꓫꓵꓽ ꓥ ꓐꓷ ꓐꓰ ꓜꓯꓽ ꓗꓴ ꓕꓽ ꓢꓲ ꓢꓲ ꓒꓽ ꓬꓰ-ꓢꓴˍ ꓐꓰ ꓜꓲ ꓡꓯꓽ ꓘꓳ ꓗꓪ ꓓꓻ ꓐꓽ ꓡ ꓟꓵ ꓡ ꓕꓯˍ ꓟꓲ ꓟꓳꓻ ꓡꓯꓽ ꓘꓳ ꓓꓻ ꓥ꓿ ꓪꓴꓸ ꓟ ꓜꓯꓽ ꓗꓴ ꓢꓲˍ ꓟꓲ ꓬꓲ ꓡꓯ ꓬꓲ ꓡꓯ ꓐꓯ ꓠꓴ ꓟ ꓣꓱꓽ ꓙ ꓟꓳ ꓙ ꓢꓴ ꓟꓲ ꓠꓯ ꓗꓪ ꓣꓳ ꓔꓯ ꓢꓯꓸ ꓔꓬ ꓝꓸ ꓟ ꓠꓬ ꓣꓱꓽ ꓙ ꓟꓳ ꓙ ꓠꓹ ꓟ ꓣꓱꓽ ꓙ ꓟꓳ ꓙ ꓡꓯꓽ ꓘꓳ ꓠꓹ ꓟ ꓥꓳ꓿ ꓣꓱꓽ ꓙ ꓢꓴˍ ꓟꓲ ꓮꓽ ꓘꓶꓹ ꓣꓱꓽ ꓙ ꓔꓬ ꓥꓳ꓿ ꓖꓳ ꓡꓱ ꓠꓬꓲ ꓢꓯꓼ ꓕꓽ ꓐꓽ ꓡꓰ ꓝꓲ ꓐꓯ ꓠꓴ ꓟ ꓪꓴꓸ ꓡꓰ ꓢꓯꓸ ꓔꓬ ꓔ ꓑꓳꓸ ꓣꓳ ꓔꓯ ꓠꓬ ꓕꓲ ꓫꓵꓽ ꓡꓰ ꓕꓲ ꓫꓵꓽ ꓠꓬ ꓪꓴꓸ ꓡꓰ ꓬꓲ ꓛꓲ ꓕꓲ ꓗꓶꓸ ꓗꓪ ꓚꓪ ꓙꓵꓽ ꓪꓴ-ꓢ ꓠꓲ ꓢꓳꓸ ꓦ ꓢꓳꓸ ꓓꓴ ꓟꓽ ꓥ ꓪ꓿ ꓖꓳ ꓡꓱ ꓠꓬꓲ ꓡꓯꓼ ꓫꓵ ꓟꓲꓽ ꓬꓲꓻ ꓙꓰ ꓡꓯ ꓦ ꓗꓪ ꓬꓲ ꓢꓶꓽ ꓓꓱꓼˍ ꓟ ꓡꓯꓼ ꓗꓸ ꓤ ꓣꓳ ꓬꓲꓻ ꓙꓰ ꓡꓯ꓿ ꓖꓳ ꓟ ꓡꓰ ꓟ ꓞꓲ ꓒ-ꓡꓲ-ꓢꓲ ꓙꓵꓽ ꓗ ꓒ ꓐꓴ ꓠꓽ ꓡꓯꓼ ꓠꓬꓲ ꓕꓲ ꓠꓬꓲ ꓡꓰ ꓑꓶꓹ ꓠꓲꓹ ꓟꓽ ꓫꓵ꓿ ꓠꓬꓲꓸ ꓟꓲ ꓣꓳ ꓠꓬ ꓡꓵꓽ ꓖꓰ ꓡꓯ ꓑ ꓙꓽ ꓡꓰˍ ꓟ ꓐꓰ ꓕꓲ ꓡꓰ ꓣꓳ ꓫꓱꓹ ꓟꓽ ꓙꓲˍ ꓟ ꓣꓳ ꓫꓱꓹ ꓠꓲꓹ ꓢꓲꓽ ꓠꓲꓹ ꓞꓰꓻˍ ꓟ ꓣꓳ ꓟꓽ ꓙꓲ ꓟ ꓫꓱ ꓥ ꓟꓲ ꓕꓲ ꓠꓬꓲ ꓗꓸ ꓠꓯꓸ ꓕꓲ ꓠꓬꓲ ꓕꓯ ꓔꓶꓸ ꓗꓷ ꓢꓲ ꓠꓲ ꓦ ꓗꓪ ꓕꓲ ꓠꓬꓲ ꓡꓰ ꓕꓲ ꓠꓬꓲ ꓪꓴꓽ ꓡ ꓟꓴ ꓡ ꓝꓲ ꓡꓯ ꓐꓯ ꓢꓲ ꓠꓲ ꓮꓽ ꓠꓱ ꓬꓰ-ꓢꓴ ꓦꓵꓻ ꓡ ꓟ ꓦꓬꓼ ꓠꓬꓲ ꓖꓳ ꓕꓲ ꓚꓳ ꓡꓳ ꓡꓳ ꓗꓪ ꓒꓬꓱꓼ ꓔꓬ ꓟ ꓫꓵꓻ ꓪꓴ ꓗꓪ ꓐꓰ ꓣꓳ ꓐꓱ ꓧꓪꓸ ꓛꓲ ꓓꓴ ꓢ ꓡꓲ ꓥꓪꓽ ꓘꓶꓽ ꓛꓲ ꓙꓳˍ ꓟ ꓔꓯ ꓕꓽ ꓟꓲ ꓡꓰ ꓝꓲ ꓣꓳ ꓥ ꓟꓲ ꓕꓱ ꓡꓱ ꓠ ꓠꓹ ꓕꓽ ꓠ ꓠꓹ ꓢꓲ ꓠꓲ ꓚ ꓡꓲ ꓟꓽ ꓚ ꓔꓲ ꓔꓬ ꓥꓳ ꓐꓯ ꓠꓲ ꓟꓽ ꓓ ꓡ ꓪ꓿ ꓖꓳ ꓡꓱ ꓥ ꓟꓲ ꓟꓵꓽ ꓙꓲˍ ꓟ ꓗꓪ ꓞꓰꓻ ꓡꓰˍ ꓟ ꓙ ꓫꓵꓸ ꓡꓰ ꓐꓰ ꓠꓲꓹ ꓟ ꓠꓯꓸꓼ ꓗꓪ ꓗꓷ ꓔ ꓢꓲ ꓮ ꓟꓶ 2026 ꓘꓳꓼ ꓗꓪ ꓚꓳꓸ ꓠꓽ ꓠꓲ ꓪꓴꓸ ꓡꓲ ꓔꓲ ꓩꓴ ꓓꓴ ꓥꓳ ꓢꓲ ꓒꓽ ꓥꓪ ꓖꓶ ꓬꓰˍ ꓥꓳ ꓠꓴ ꓖꓶ ꓥꓪ ꓔꓯ ꓔ ꓙ ꓡꓯ ꓪꓽ ꓟ ꓪꓴꓸ ꓡꓰ ꓘꓴ ꓢꓲ ꓠꓲ ꓡꓯꓼ ꓫꓵ ꓟꓲꓽ ꓙꓬ ꓙꓰ ꓡꓯ ꓐꓯ ꓠꓲ ꓟꓸ ꓟꓲ ꓕꓲ ꓗꓪ ꓛꓲ ꓥ ꓪ꓿ ꓟꓸ ꓟꓲ ꓐꓰ ꓪꓰ ꓕꓲ ꓗꓪ ꓚꓳꓸ ꓪꓽ ꓘꓴˍ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓔꓯ ꓮꓽ ꓘꓶꓸ ꓫꓸ ꓟꓴ꓿ ꓥꓪ ꓠꓴꓽ ꓠꓬ ꓠꓯ ꓞꓲꓹ ꓠꓯ ꓞꓲꓼ ꓠꓬ ꓢꓶꓽ ꓗꓴꓲ ꓦꓬꓼ ꓪ ꓡꓰ ꓔ ꓓꓴ ꓟ ꓗꓪ ꓠꓴ ꓡꓰ ꓠꓬꓲ ꓟꓳꓻ ꓓꓴ ꓔꓯꓹ ꓖꓶ ꓡ꓿ ꓥꓪ ꓠꓴꓽ ꓟꓬ ꓢꓶꓽ ꓠꓬꓲ ꓟꓳꓻ ꓡ ꓝꓲ꓾ ꓠꓴ ꓔꓯ ꓢꓷꓸ ꓡꓰ ꓝꓲ꓾ ꓠꓴ ꓔꓯ ꓦ ꓡꓱ ꓝꓲ꓾ ꓢꓯꓼ ꓟꓬ ꓝꓸ ꓟꓶ ꓢꓴ ꓒꓬꓱꓼ ꓡ ꓝꓲ꓾ ꓠꓴ ꓔꓯ ꓮꓽ ꓘꓶꓸ ꓫꓸ ꓟꓴ꓿ ꓥꓪ ꓠꓴꓽ ꓠꓴ ꓐꓯ ꓘꓶ ꓟꓲ ꓠꓯ ꓗꓪ ꓢꓯꓸ ꓔꓬ ꓔ ꓑꓳꓸ ꓫꓪ ꓐꓰ ꓫꓱꓸ ꓢꓶꓽ ꓕꓲ ꓡꓰ ꓪꓴꓽ ꓡ ꓟ ꓡꓰ ꓐꓰ ꓫꓵꓽ ꓠꓬꓲ ꓜꓻ ꓠꓬꓲ ꓓꓴˍ ꓟꓲ ꓥꓪ ꓠꓴꓽ ꓑ ꓕꓲ ꓗꓪ ꓚꓳ ꓞꓹ ꓡ꓿ ꓮ ꓡꓲ ꓕꓲ ꓣꓳ ꓥ ꓟꓲ ꓫꓵꓽ ꓠꓬꓲ ꓔꓯ ꓧꓪꓸ ꓡꓰ ꓠꓹ ꓟ ꓚꓲꓸ ꓛꓬ ꓢꓯꓼ ꓪ ꓟꓽ ꓙꓳ꓿ ꓐꓹ ꓐꓳ ꓠꓴ ꓠꓲ ꓥꓪ ꓠꓴꓽ ꓔꓯ ꓢꓯꓼ ꓪ ꓧꓳꓽ ꓖꓶ ꓙ ꓢꓲ ꓟꓲ ꓠꓯ ꓗꓪ ꓢꓯꓸ ꓔꓬ ꓔ ꓑꓳꓸ ꓠꓴ ꓠꓲꓹ ꓒꓴˍ ꓟ ꓚꓱꓽ ꓠꓯꓸꓼ ꓗꓪ ꓮ ꓕꓯ ꓥ ꓟꓲ ꓕꓶꓸ ꓕꓶꓸ ꓐꓰ ꓦꓰꓼ ꓔꓬ ꓐ ꓡ ꓠꓹ ꓟ ꓟꓸ ꓟꓲ ꓔꓯˍ ꓟꓲ ꓚꓵꓸ ꓔ ꓢꓲ ꓠꓲ ꓠꓴ ꓚꓱꓹ ꓗꓪ ꓥꓪ ꓜꓲ ꓪꓴꓽ ꓡ ꓠꓹ ꓟ ꓬꓲꓻ ꓙ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿